ꓡꓴꓽ ꓘꓹ 9 ꓕꓱ 59 ꓡꓲꓽ ꓒꓲꓼ ꓐꓰ ꓗꓴꓸ ꓙꓲ ꓙꓳˍ ꓟ ꓕꓱ ꓗꓪ ꓙꓳˍ ꓥ꓿ ꓬꓲ ꓡꓰ ꓝꓮꓲ ꓕꓲ ꓣꓳ ꓔꓯ ꓥꓪ ꓔꓯ ꓛꓳ ꓡꓯ ꓐꓯ ꓖꓶˍ ꓕꓯ ꓬꓲ ꓠꓬ ꓢꓲ ꓒꓽꓳ ꓥꓪ ꓐꓹ ꓐ ꓔꓯ ꓧꓶꓸ ꓕꓯ ꓔꓵꓸ ꓬꓲ ꓝꓲ ꓡꓯ ꓐꓯˍ ꓡꓳ꓿ ꓬꓲ ꓐꓹ ꓐ ꓔꓯ ꓧꓶꓸ ꓕꓯ ꓔꓵꓸ ꓝꓲ ꓡꓯ ꓕꓱ ꓡꓱ ꓐꓯˍ ꓥ꓿ ꓬꓰ-ꓢꓴ ꓠꓲ ꓛꓳ ꓙꓰ ꓡꓯ ꓐꓯ ꓕꓯ ꓕꓲ ꓣꓳ ꓟ ꓠꓲ ꓛꓳ ꓠꓬ ꓛꓳ ꓙꓰ ꓠꓲꓹ ꓫꓵ ꓫꓵ ꓪꓽ ꓡꓯ ꓟꓲ ꓥꓪ ꓐꓹ ꓐ ꓔꓯ ꓧꓶꓸ ꓕꓯ ꓔꓵꓸ ꓝꓲ ꓡꓯ ꓕꓱ ꓡꓱ ꓐꓯˍ ꓥ꓿ ꓖꓳ ꓑꓳꓸ ꓵ ꓝꓸ ꓖꓶ ꓟ ꓬꓰ-ꓢꓴ ꓡꓰ ꓐꓯˍ ꓟ ꓠꓬ ꓞꓳ ꓫꓵꓻ ꓡꓰ ꓞꓳ ꓫꓵꓻ ꓔꓯ ꓔꓵꓸ ꓝꓲ ꓕꓱ ꓡꓱ ꓐꓯˍ ꓥ꓿ ꓠꓴ ꓠꓬ ꓥꓪ ꓔꓯ ꓛꓳ ꓙꓰ ꓡꓯ ꓕꓱ ꓡꓱ ꓐꓯ ꓕꓯ ꓥꓪ ꓐꓹ ꓐ ꓔꓯ ꓧꓶꓸ ꓕꓯ ꓔꓵꓸ ꓝꓲ ꓡꓯ ꓠꓴ ꓥ꓿ ꓕꓯ ꓥꓪ ꓐꓹ ꓐ ꓔꓯ ꓧꓶꓸ ꓕꓯ ꓔꓵꓸ ꓝꓲ ꓡꓯ ꓐꓯ ꓕꓯ ꓬꓲ ꓐꓹ ꓐ ꓫꓵꓻ ꓟꓽ ꓫꓵˍ꓾ ꓬꓲ ꓐꓹ ꓐ ꓫꓵꓻ ꓪ ꓡꓰ ꓐꓯ ꓔ꓿ ꓮ ꓡꓲ ꓥ ꓪ ꓡꓰ ꓔ ꓬꓰ-ꓢꓴ ꓐꓯ ꓞꓳ ꓫꓵꓻ ꓡꓰ ꓞꓳ ꓫꓵꓻ ꓔꓯ ꓔꓵꓸ ꓝꓲ ꓕꓱ ꓡꓱ ꓐꓯ ꓖꓬ ꓥ꓿ ꓮ ꓡꓲ ꓟꓲ ꓬꓲ ꓪꓽ ꓡꓲꓽ ꓒꓲꓼ ꓗꓪ ꓡꓳꓸ ꓠꓬꓲ ꓕꓯ꓾ ꓡꓲꓽ ꓒꓲꓼ ꓗꓪ ꓡꓳꓸ ꓠꓬꓲ ꓕꓯ ꓠꓬ ꓐꓹ ꓐ ꓔꓯ ꓧꓶꓸ ꓕꓯ ꓔꓵꓸ ꓝꓲ ꓡꓯ ꓐꓯ ꓢꓴ ꓕꓲ ꓕꓲ ꓣꓳ ꓟ ꓠꓬ ꓜꓽ ꓪꓴꓽ ꓔꓯ ꓫꓱˍ ꓥ ꓥ꓿ ꓜꓽ ꓪꓴꓽ ꓐꓯ ꓕꓯ ꓢꓷꓸˍ ꓥ꓿ ꓞꓳ ꓑ ꓙꓽ ꓬꓲ ꓪꓴꓸ ꓕꓲ ꓣꓳ ꓟ ꓮꓸ ꓔ ꓒ ꓟ ꓜꓽ ꓪꓴꓽ ꓟ ꓠꓲ ꓮꓸ ꓫꓵ ꓟꓲꓽ ꓐꓬꓱꓽ ꓘꓶꓽ ꓙꓳˍ ꓐꓯ ꓕꓯ ꓬꓲ ꓐꓹ ꓐ ꓔꓯ ꓔꓵꓸ ꓠꓹ ꓟ ꓟꓲꓽ ꓐꓬꓱꓽ ꓘꓶꓽ ꓙꓳˍ ꓫꓵ꓿ ꓮ ꓕꓯ ꓬꓲ ꓐꓹ ꓐ ꓔꓯ ꓔꓵꓸ ꓠꓹ ꓟ ꓟꓲꓽ ꓐꓬꓱꓽ ꓘꓶꓽ ꓡꓯꓼ ꓟꓽ ꓞꓲ ꓡꓯꓼ ꓪ ꓠꓬꓲꓽ ꓝꓸ ꓣꓴ ꓠꓹ ꓟ ꓬꓲ ꓐꓹ ꓐ ꓫꓵꓻ ꓕꓯ ꓥ ꓡꓯꓼ ꓪ ꓠꓬꓲꓽ ꓝꓸ ꓟꓶ ꓠꓹ ꓟ ꓬꓲ ꓡꓲꓽ ꓪꓴꓸ ꓡꓰ ꓙꓳˍ ꓫꓵ꓿ ꓪ ꓑꓶꓸ ꓓꓴ ꓜꓽ ꓪꓴꓽ ꓕꓱ ꓕꓲ ꓣꓳ ꓟ ꓠꓲ ꓥꓪ ꓐꓹ ꓐ ꓫꓵꓻ ꓗꓪ ꓛꓲ ꓡꓯꓼ ꓪ ꓘꓴ ꓣꓴ ꓟꓶ ꓗꓪ ꓛꓲ ꓔꓵꓸ ꓪ ꓗꓪ ꓛꓲ ꓠꓬꓹ ꓢ ꓠꓲ ꓪꓴꓸ ꓕꓽ ꓢꓲ ꓛꓳ ꓙꓰ ꓠꓲ ꓐꓯˍ ꓟ ꓡꓰ ꓐꓰ ꓗꓹ ꓫꓵ꓿ ꓖꓳ ꓡꓱ ꓠꓬ ꓟꓬ ꓠꓬꓲ ꓛꓲ ꓗꓷ ꓡꓰ ꓠ ꓔ꓿ ꓠꓽ ꓬꓲ ꓘꓳꓼ ꓠꓬ ꓘꓳꓼ ꓗ ꓡꓰ ꓟꓽ ꓢꓷꓸ ꓥ꓿ ꓜꓽ ꓪꓴꓽ ꓕꓱ ꓕꓲ ꓣꓳ ꓟ ꓡꓯꓼ ꓪ ꓟꓶ ꓗꓪ ꓛꓲ ꓬꓲ ꓐꓹ ꓐ ꓫꓬꓹ ꓗꓪ ꓛꓲ ꓐꓯ ꓠꓬ ꓟꓬ ꓘꓳꓼ ꓥ ꓡꓰ ꓟꓽ ꓢꓷꓸ ꓡꓳꓸ ꓠꓬꓲ ꓠ ꓡꓳ꓿ ꓮ ꓕꓯ ꓡꓯꓼ ꓪ ꓟꓶ ꓬꓲ ꓐꓹ ꓐ ꓫꓵꓻ ꓢꓲ ꓔꓵꓸ ꓗꓷꓳ ꓐꓯ ꓢꓲ ꓬꓰ-ꓢꓴ ꓔꓯ ꓛꓳ ꓙꓰ ꓠꓲ ꓐꓯ ꓫꓵ꓿ ꓬꓰ-ꓢꓴ ꓡꓰ ꓐꓯˍ ꓟ ꓠꓬ ꓠꓱꓸ ꓐꓯꓼ ꓢꓴ ꓠꓲ ꓔꓵꓸ ꓝꓲˍ ꓐꓯ ꓫꓵ ꓥꓪ ꓞꓳ ꓟꓽ ꓦ ꓡꓱ ꓢꓴ ꓡꓰ ꓔꓵꓸ ꓝꓲˍ ꓟꓲ ꓓꓽ ꓥꓳ꓾ ꓠꓱꓸ ꓐꓯꓼ ꓢꓴ ꓡꓰ ꓔꓵꓸ ꓝꓲˍ ꓟꓲ ꓓꓽ ꓥꓳ꓾ ꓠꓴ ꓥꓪ ꓔꓯ ꓛꓳ ꓙꓰ ꓡꓯ꓿ ꓕꓱ ꓡꓱ ꓐꓯ ꓠꓬ ꓬꓲ ꓡꓲꓽ ꓗꓪ ꓡꓲꓽ ꓒꓲꓼ ꓗꓪ ꓡꓳꓸ ꓠꓬꓲ ꓕꓯ ꓕꓱ ꓟ ꓠꓬ ꓜꓽ ꓪꓴꓽ ꓕꓲ ꓣꓳ ꓥ ꓟ ꓔꓯ ꓣꓳ ꓡꓳꓸ ꓟꓳˍ ꓥ ꓐꓯ ꓫꓵ ꓥ꓿ ꓬꓲ ꓐꓹ ꓐ ꓟꓽ ꓫꓵꓻ ꓢꓰꓽ꓿ ꓖꓳ ꓡꓯ ꓟꓲ ꓡꓯꓼ ꓪ ꓠꓬꓲꓽ ꓝꓸ ꓟꓶ ꓗꓪ ꓛꓲ꓾ ꓬꓲ ꓐꓹ ꓐ ꓫꓵꓻ ꓗꓪ ꓛꓲ꓾ ꓔꓵꓸ ꓗꓷ ꓗꓪ ꓛꓲ꓾ ꓦꓲ ꓗꓪ ꓔꓬ ꓢ ꓠꓲ ꓪꓴꓸ ꓕꓽ ꓢꓲ ꓛꓳ ꓙꓰ ꓠꓲ ꓐꓯ ꓫꓵ꓿ ꓮ ꓕꓽ ꓠꓬ ꓘꓳꓼ ꓥ ꓡꓰ ꓟꓽ ꓢꓷ꓿ ꓠꓲꓹ ꓞꓹ ꓙꓰ ꓡꓯ꓿ ꓕꓱ ꓡꓱ ꓐꓯ ꓫꓵꓽ ꓥꓳ ꓥ꓿ ꓡꓴꓽ ꓘꓹ 9 ꓕꓱ 61 ꓝꓲꓸ ꓗꓪ ꓕꓱ ꓗꓪ ꓕꓱ ꓡꓱ ꓐꓯˍ ꓥ꓿ ꓝꓮꓲ ꓕꓲ ꓣꓳˍ ꓟꓲ ꓬꓲ ꓔꓯ ꓢꓲ ꓒꓽꓳ꓾ ꓥꓪ ꓠꓬꓲ ꓠꓴ ꓔꓯ ꓛꓳ ꓙꓰˍ ꓥꓳ꓿ ꓖꓳ ꓡꓱ ꓥ ꓟꓲ ꓥꓪ ꓦꓲ ꓗꓪ ꓔꓬ ꓢꓴ ꓔꓯ ꓧꓶꓸ ꓕꓯ ꓒꓵꓽ ꓗꓹ ꓬꓰ ꓔ ꓬꓰ ꓝꓲ ꓡꓯ ꓐꓯˍ ꓡꓳ꓿ ꓮ ꓕꓽ 62 ꓗꓪ ꓬꓰ-ꓢꓴ ꓡꓰ ꓬꓲ ꓔꓯ ꓦ ꓟꓲ ꓟꓽ ꓓꓴ ꓢꓲꓹ ꓖꓳꓼ ꓣꓴ ꓔ ꓢꓲ ꓔꓲ ꓒꓳꓹ ꓡꓳꓸ ꓢꓴ ꓮꓽ ꓟˍ ꓟꓲ ꓪꓴ-ꓢ ꓗꓴꓷꓼ ꓗꓪ ꓣꓱꓽ ꓟꓽ ꓠ ꓐꓯ ꓖꓶˍ ꓡꓳ꓿ ꓔꓯ ꓟꓶ ꓕꓲ ꓣꓳ ꓟ ꓠꓽ ꓠꓲ ꓬꓲ ꓕꓲ ꓦꓲ ꓢꓲ ꓔꓯ ꓧꓪꓸ ꓧꓪꓸ ꓐꓯ ꓝꓲ ꓡꓯ ꓐꓯˍ ꓠꓴ꓾ ꓒꓵꓽ ꓗꓹ ꓬꓰ ꓝꓲ ꓡꓯ ꓐꓯ ꓫꓵꓽ ꓥ꓿ ꓮꓸ ꓫꓵ ꓑꓶꓸ ꓓꓴ ꓟꓽ ꓬꓰ ꓝꓲˍ ꓙꓰ ꓡꓯ ꓐꓯ ꓫꓵꓽ ꓥ꓿ ꓠꓴ ꓦꓬꓻ ꓖꓰ ꓢꓲ ꓠꓴ ꓒꓵꓽ ꓗꓹ ꓬꓰˍ ꓠꓬ ꓦ ꓟꓲ ꓟꓽ ꓢꓲ ꓥ ꓕꓱ ꓗꓸ ꓠꓯꓸ ꓢ ꓒꓳꓹ ꓢꓲ ꓦ ꓟꓲ ꓟꓽ ꓠꓬꓲ ꓪ ꓡꓰ ꓔ ꓥ ꓐꓯ ꓫꓵꓽ ꓥ꓿ ꓦ ꓟꓲ ꓗꓸ ꓠꓯꓸ ꓢ ꓒꓳꓹ ꓢꓲ ꓦ ꓟꓲ ꓟꓽ ꓠꓬꓲ ꓚꓱꓹ ꓗꓪ ꓟꓽ ꓖꓰ ꓡ ꓥ ꓜ ꓡꓰ ꓔꓶ ꓟꓽ ꓙꓲ꓿ ꓬꓰ-ꓢꓴ ꓡꓰ ꓐꓯˍ ꓟ ꓠꓬ ꓒꓵꓽ ꓗꓹ ꓬꓰ ꓬꓰˍ ꓟ ꓐꓯˍ ꓠꓬ ꓗꓸ ꓠꓯꓸ ꓢ ꓒꓳꓹ ꓢꓲ ꓦ ꓟꓲ ꓟꓽˍ ꓟ ꓡꓰ ꓐꓰ ꓔ ꓥ꓿ ꓕꓱ ꓡꓱ ꓐꓯ ꓫꓵꓽ꓿ ꓮꓸ ꓫꓵ ꓔꓯ ꓐꓯ ꓒꓵꓽ ꓗꓹ ꓬꓰˍ ꓐꓯˍ ꓟ ꓮ ꓗꓹ ꓠꓬꓲ ꓟꓽ ꓬꓰ ꓝꓲˍ ꓐꓯ ꓟꓴ ꓫꓬꓹ ꓒ ꓕꓳ ꓶ ꓠꓴ ꓪꓽ ꓵ ꓢꓲ ꓡꓱ ꓬꓲ ꓐꓰ ꓬꓲ ꓦꓲ ꓢꓲ ꓟ ꓟꓸ ꓟꓲ 19 ꓕꓱ 4 ꓝꓲꓸ ꓗꓪ ꓚꓳ ꓵ ꓥꓳ ꓥ꓾ 3 ꓝꓲꓸ ꓚꓳ ꓵ ꓠꓲ ꓥ꓿ ꓖꓳ ꓕꓯ ꓬꓲ ꓤ ꓖꓴ ꓠꓬ ꓔꓯ ꓟ ꓡꓱ ꓬꓲ ꓒ ꓔꓯ ꓐꓯˍ ꓥ꓿ ꓬꓲ ꓔꓯ ꓧꓳꓽ ꓬꓲꓼ ꓡ ꓠꓹ ꓟ ꓬꓲ ꓚꓳ ꓑꓸ ꓕꓲ ꓣꓳˍ ꓐꓰ ꓕꓳ ꓡ ꓟꓳꓽ ꓠꓬꓲꓽ ꓛꓲ ꓧꓳꓽ ꓔ ꓢꓲ ꓬꓲ ꓐꓹ ꓐ ꓑꓯꓹ ꓦꓲ ꓗꓪ ꓙꓰˍ ꓡꓳ꓿ ꓖꓳ ꓗꓪ ꓛꓲ ꓠꓬ ꓬꓲ ꓤ ꓟꓶ ꓒꓬꓸ ꓡꓰ ꓬꓲ ꓡꓲ ꓦꓲ ꓗꓪ ꓧꓳꓽ ꓓꓵꓽ ꓡꓰ ꓠꓬ ꓬꓲ ꓐꓹ ꓐ ꓑꓯꓹ ꓡꓰ ꓬꓲ ꓔꓯ ꓠꓲꓹ ꓒꓴ ꓒꓴ ꓘꓳ ꓣꓴˍ ꓡꓳ꓿ 4 ꓝꓲꓸ ꓗꓪ ꓥ꓿ ꓬꓲ ꓠꓬ ꓬꓲ ꓐꓹ ꓐ ꓑꓯꓹ ꓦꓲ ꓗꓪ ꓢ ꓠꓬꓲ ꓔꓬ ꓢꓲ ꓤ ꓠꓬꓲ ꓓꓳ ꓠꓬꓲ ꓬꓰˍ ꓡꓳ꓿ ꓡꓲꓸ ꓠꓬꓲ ꓕꓲ ꓠꓬꓲ ꓗꓪ ꓬꓲ ꓪꓽ ꓠꓯꓼ ꓠꓯꓼ ꓔꓴ ꓢꓲ ꓡꓽ ꓙꓬ ꓐꓰ ꓬꓰˍ ꓕꓯ ꓬꓲ ꓐꓹ ꓐ ꓑꓯꓹ ꓡꓰ ꓙ ꓖꓴ ꓗꓪ ꓦꓰꓼ ꓟꓷꓼ ꓦꓰꓼ ꓙꓬ ꓟꓽ ꓗꓷ ꓡꓰ ꓠꓹ ꓟ ꓤ ꓠꓬꓲ ꓜꓻ ꓜꓽ ꓢꓲ ꓙꓰ ꓐꓯ ꓖꓶˍ ꓡꓳ꓿ 6 ꓝꓲꓸ ꓥ꓿ ꓬꓲ ꓪꓽ ꓠꓬꓲꓽ ꓣꓳ ꓤ ꓠꓬꓲ ꓓꓳ ꓠꓬꓲ ꓬꓰ ꓗꓷ ꓠꓬ ꓬꓲ ꓐꓹ ꓐ ꓑꓯꓹ ꓡꓰ ꓠꓴ ꓪꓽ ꓠꓬ ꓗꓹ ꓛꓲ ꓛꓲˍ ꓡꓰ ꓝꓮꓲ ꓕꓲ ꓦꓬꓼ ꓔꓬ ꓢꓰꓽ ꓡꓯ ꓐꓯˍ ꓡꓳ꓿ ꓚꓳ ꓑꓳꓸ ꓵ ꓝꓸ ꓙꓰˍ ꓟꓲ ꓕꓱ ꓡꓱ ꓥꓳ ꓥ꓿ ꓡꓱꓽ ꓬꓲ ꓒ ꓕꓱ ꓟ ꓠꓬ ꓢꓲ ꓟ ꓐꓱ ꓡꓱ ꓦꓱꓽ ꓗꓪ ꓧꓪ ꓔ ꓫꓵꓽ꓿ ꓮ ꓡꓲ ꓟꓲ ꓐꓱ ꓡꓱ ꓦꓱꓽ ꓗꓪ ꓬꓲ ꓐꓹ ꓐ ꓦꓬꓼ ꓙꓰ ꓟ ꓑꓶꓸ ꓓꓴ ꓬꓲ ꓢꓲ ꓒꓽ ꓠꓬ ꓖꓼ ꓬꓰ ꓢꓲ ꓠꓬꓲ ꓣꓴ ꓠꓹ ꓟ ꓙꓰ ꓫꓵꓽ꓿ ꓣꓴ ꓠꓹ ꓟ ꓙꓰ ꓕꓯ ꓙꓳ ꓗꓪ ꓬꓲ ꓢꓲ ꓟ ꓐꓹ ꓐ ꓐꓯˍ ꓟ ꓠꓬ ꓜꓽ ꓠꓬꓲ ꓓꓳ ꓠꓬꓲ ꓬꓰ ꓗꓹ ꓢꓲ ꓡꓯ ꓕꓲ ꓐꓱ ꓦꓬꓼ ꓥ꓿ ꓬꓲꓼ ꓙꓬ ꓬꓰ ꓶ ꓕꓯ ꓙꓰ ꓢꓲ ꓕꓯ ꓙꓰ ꓢꓲ ꓜꓽ ꓠꓬꓲ ꓓꓳ ꓠꓬꓲ ꓬꓰ ꓗꓹ ꓢꓲ ꓡꓯ ꓗꓹ ꓛꓲ ꓛꓲ ꓔꓬ ꓡꓯ ꓕꓲ ꓐꓱ ꓦꓬꓼ ꓗꓸ ꓠꓯꓸ ꓕꓲ ꓠꓬ ꓟꓲ ꓕꓲ ꓔꓲ ꓐꓯ ꓦꓬꓼ ꓮ ꓡꓲ ꓠꓬ ꓒꓵꓽ ꓗꓹ ꓬꓰ ꓐꓯ ꓕꓯ ꓠꓬ ꓮ ꓡꓲ ꓗꓷ ꓡꓰ ꓠ ꓔ꓿ ꓬꓲ-ꓢꓷ-ꓡꓰ ꓐꓴ ꓬꓲ ꓪꓽ ꓬꓲ ꓡꓲꓽ ꓗꓪ ꓐꓯ ꓕꓯ ꓒꓵꓽ ꓗꓹ ꓬꓰ ꓬꓰ ꓐꓯ ꓕꓯ ꓣꓳ ꓕꓲ ꓖ ꓙꓰ ꓠ ꓗꓹ ꓢꓲ ꓠꓬꓲ ꓕꓲ ꓦꓲ ꓡ ꓞꓳ ꓔꓯ ꓒꓵꓽ ꓗꓹ ꓬꓰ ꓥ ꓐꓯ ꓕꓯ ꓠꓬ ꓜꓽ ꓠꓬꓲ ꓓꓳ ꓠꓬꓲ ꓬꓰ ꓫꓵ꓿ ꓜꓽ ꓠꓬꓲ ꓓꓳ ꓠꓬꓲ ꓬꓰ ꓢꓲ ꓠꓬꓲ ꓔꓬ ꓗꓹ ꓢꓲ ꓡꓯ ꓔꓬ ꓗꓹ ꓢꓲ ꓡꓯ ꓕꓱ ꓡꓱ ꓐꓯ ꓥ꓿ ꓮ ꓕꓽ ꓙꓰ ꓢꓲ ꓕꓽ ꓙꓰ ꓢꓲ ꓗꓸ ꓠꓯꓸ ꓕꓲ ꓠꓬꓲ ꓟ ꓜꓽ ꓠꓬꓲ ꓓꓳ ꓠꓬꓲ ꓔꓬ ꓗꓹ ꓢꓲ ꓡꓯ ꓕꓱ ꓡꓱ ꓐꓯ ꓫꓵ꓿ ꓢ ꓠꓬꓲ ꓡꓲ ꓠꓬꓲ ꓥꓪꓽ ꓠꓬꓲ ꓗꓷ ꓡꓰ ꓕꓯ ꓮ ꓡꓲ ꓗꓷ ꓡꓰ꓿ ꓠꓲꓹ ꓟ ꓡꓰ ꓗꓷ ꓡꓳ꓿ ꓠꓲꓹ ꓟ ꓙꓬ ꓡꓰꓳ ꓥ꓿ ꓙꓲ ꓠꓲꓹ ꓟꓽ ꓫꓵ ꓗꓷ ꓡꓰꓳ ꓐꓱ ꓫꓬ ꓠꓯ ꓥ꓿ ꓙꓲ ꓠꓲꓹ ꓫꓵˍ ꓟ ꓠꓲꓹ ꓟ ꓒꓲꓼ ꓡꓰ ꓢꓲ ꓠꓲꓹ ꓟ ꓙꓬ ꓡꓰ ꓢꓲ ꓠꓲ ꓟꓽ ꓙꓲ ꓐꓯ ꓡ ꓥꓳ ꓠꓽ ꓖꓳ ꓕꓯ ꓠꓬ꓿ ꓖꓳ ꓟ ꓑꓶꓸ ꓓꓴ ꓬꓰ-ꓢꓴ ꓡꓰ ꓐꓯˍ ꓠꓬ ꓔꓲ ꓒꓳꓹ ꓢꓲ ꓦ ꓟꓲ ꓟꓽ ꓢꓲ ꓔꓲ ꓒꓳꓹ ꓔ ꓥ ꓐꓱ ꓫꓵꓽ ꓥ꓿ ꓪꓴ-ꓢ ꓗꓴꓷꓼ ꓗꓪ ꓙꓰ ꓟꓽ ꓒꓵꓽ ꓙꓳ ꓥ꓿ ꓪꓴ-ꓢ ꓗꓴꓷꓼ ꓟꓶ ꓟꓽ ꓒꓵꓽ ꓙꓳ ꓕꓱ ꓡꓱ ꓫꓵꓽ ꓡ ꓞꓳ ꓠꓬ꓿ ꓖꓳ ꓠꓬꓲ ꓕꓲ ꓦꓲ ꓡ ꓞꓳ ꓔꓯ ꓧꓪꓸ ꓧꓪ ꓬꓰ ꓟꓽ ꓓ ꓐꓯˍ ꓟ ꓠꓬ ꓟꓽ ꓥ꓿ ꓬꓲꓼ ꓙꓰ ꓢꓲ ꓠꓬꓲ ꓕꓲ ꓦꓲ ꓡ ꓞꓳ ꓡꓰ ꓠꓴ ꓔꓯ ꓗꓽ ꓡ ꓥ ꓐꓱ ꓫꓬ ꓠꓹ ꓟ ꓥ꓿ ꓠꓴ ꓔꓯ ꓠꓲꓹ ꓟ ꓙꓬ ꓠ ꓕꓱ ꓡ ꓥ꓿ ꓮ ꓕꓯ ꓠꓴ ꓠꓲꓹ ꓟ ꓙꓬ ꓕꓯ ꓙꓰ ꓠꓲꓹ ꓟꓽ ꓫꓵꓳ꓿ ꓪꓴ-ꓢ ꓟꓲꓽ ꓬꓰ ꓠꓲꓹ ꓟꓽ ꓫꓵ ꓗꓷ ꓡꓰ ꓥꓳ꓿ ꓕꓱ ꓡꓱ ꓐꓯ ꓫꓵꓽ ꓥ꓿ ꓠ ꓠꓬꓲ ꓓꓴ ꓙꓳ꓿ ꓡꓲꓽ ꓒꓲꓼ ꓐꓰ ꓗꓴꓸ ꓙꓲꓽ ꓙꓳ ꓫꓵꓽ꓿ ꓪꓴꓸ ꓡꓰ ꓠꓬ ꓡꓲꓽ ꓒꓲꓼ ꓟꓸ ꓟꓲ ꓒꓶꓻ ꓕꓯ ꓡꓲꓽ ꓒꓲꓼ ꓟꓲ ꓢꓷꓸ ꓠ ꓗꓹ꓾ ꓟꓵꓽ ꓐꓬꓱꓽ ꓟꓲ ꓢꓷꓸ ꓠ ꓗꓹ꓾ ꓚ ꓟꓲꓽ ꓟꓲ ꓢꓷꓸ ꓠ ꓗꓹ ꓥ ꓐꓱ ꓫꓵꓽ ꓥ꓿ ꓝꓮꓲ ꓕꓲ ꓟ ꓔꓱꓹ ꓠꓬꓲ ꓥ꓿ ꓐꓯ ꓟꓴ ꓫꓬꓹ ꓒ 13 ꓕꓱ 3 ꓝꓲꓸ ꓗꓪ ꓐꓰ 5 ꓝꓲꓸ꓿ ꓕꓱ ꓡꓱ ꓐꓯˍ ꓥ꓿ ꓬꓲ ꓧꓳꓽ ꓧꓪꓽ ꓝꓲ ꓓꓴ ꓠꓬ ꓜꓽ ꓟꓶ ꓜꓽ ꓖꓳ ꓟ ꓔꓯ ꓡ ꓢꓲ ꓠꓴ ꓠꓬ ꓞꓳ ꓡꓱꓽ ꓟ ꓞꓳ ꓡꓱꓽ ꓥ ꓟꓲ ꓜꓽ ꓶꓻ ꓡꓰ ꓢꓲ ꓜꓽ ꓕꓲ ꓣꓳ ꓦꓵꓻ ꓡ ꓥꓳ꓿ ꓖꓳ ꓡꓱ ꓠꓬ ꓠꓴ ꓠꓬ ꓙꓲ ꓐꓬꓱ ꓙꓲ ꓪꓴ ꓙꓲ ꓪꓴꓸ ꓟꓲ ꓕꓽ ꓓꓳ꓿ ꓟꓽ ꓫꓬ ꓟ ꓮꓸ ꓫꓵˍ ꓟꓲ ꓕꓽ ꓜꓽ꓿ ꓮ ꓡꓲꓳ ꓐꓯ ꓠꓬ ꓠꓴ ꓠꓽ ꓜꓽ ꓠꓱ ꓶꓻ ꓡꓰ ꓢꓲ ꓜꓽ ꓕꓲ ꓣꓳ ꓦꓵꓻ ꓡ ꓥꓳ꓿ ꓠꓴ ꓜꓽ ꓦꓵꓻ ꓡ ꓠꓬ ꓬꓲ ꓔꓯ ꓪꓴꓸ ꓓꓵ ꓛꓳꓹ ꓟꓽ ꓓ꓿ ꓬꓲ ꓦꓵꓻ ꓡ ꓕꓲ ꓠꓬꓲ ꓗꓪ ꓐꓰ ꓬꓲ ꓔꓯ ꓪꓴ-ꓢ ꓐꓱ ꓶ ꓚꓲꓸ ꓗꓷ ꓢꓲ ꓠ-ꓢꓲ-ꓡꓰ ꓣꓱꓽ ꓝꓲ꓿ ꓬꓲ ꓠꓽ ꓬꓲ-ꓢꓷ-ꓡꓰ ꓐꓴ ꓔꓯ ꓩꓱ-ꓡꓲ-ꓫꓲ ꓡ ꓞꓳ ꓡꓯꓼ ꓒꓯꓹ ꓗꓪ ꓐꓰ ꓚꓬꓴ ꓪꓴꓸ ꓔꓴ ꓢꓴ ꓒꓬꓱꓼ ꓡ ꓥꓳ꓿ ꓠ-ꓢꓲ-ꓡꓰ ꓬꓰ ꓝꓲ ꓙꓳ ꓥ꓿ ꓠ-ꓢꓲ-ꓡꓰ ꓮꓸ ꓫꓵ ꓔꓯ ꓐꓯˍ꓾ ꓬꓲ-ꓢꓷ-ꓡꓰ ꓟꓽ ꓥ ꓥ꓾ ꓠ-ꓢꓲ-ꓡꓰ ꓕꓲ ꓕꓲ ꓪꓽ ꓔꓯ ꓠ-ꓢꓷ-ꓡꓰ ꓬꓲꓼ ꓝꓲ ꓕꓱ ꓡꓱ ꓐꓯˍ ꓫꓵꓽ ꓥ꓿ ꓠ-ꓢꓷ-ꓡꓰ ꓐꓯˍ ꓟ ꓮꓸ ꓫꓵ ꓔꓯ ꓐꓯˍ꓾ ꓠ-ꓢꓷ-ꓡꓰ ꓠ-ꓢꓷ-ꓡꓰ ꓐꓯˍ ꓟ ꓠꓬ ꓪꓴ-ꓢ ꓐꓱ ꓶ ꓔꓲ ꓔ ꓟ ꓡ ꓞꓳ ꓔꓯ ꓐꓯˍ ꓫꓵꓽ ꓥ ꓥ꓿ ꓔꓯ ꓥꓳꓽ ꓐꓯˍ ꓠꓬ ꓢ-ꓟꓴ-ꓢꓳ-ꓠ ꓡꓰ ꓐꓰ ꓗꓹ ꓟ ꓡ ꓞꓳ꓿ 16 ꓕꓱ ꓗꓪ ꓙꓳˍ ꓥ꓿ ꓢ-ꓟꓴ-ꓢꓳ-ꓠ ꓟꓲ ꓪꓴꓸ ꓞꓱ ꓛꓳꓹ ꓟꓽ ꓓ꓾ ꓟꓶꓽ ꓝꓲ ꓛꓳꓹ ꓟꓽ ꓓ꓾ ꓬꓲꓼ ꓡꓳꓹ ꓫꓵꓽ ꓜꓽ ꓟꓽ ꓓ꓾ ꓛꓱꓼ ꓡꓱꓼ ꓢꓶꓽ ꓜꓽ ꓟꓽ ꓓ ꓙꓳ ꓥ꓿ ꓫꓵꓻ ꓟꓳ ꓔꓯ ꓕꓲ ꓝꓲ ꓟꓽ ꓓ꓿ ꓕꓱ ꓡꓱ ꓐꓯ ꓠ-ꓢꓷ-ꓡꓰ ꓕꓱ ꓡꓱ ꓫꓵꓽ ꓔꓯ ꓐꓯˍ ꓫꓵꓽ꓿ ꓖꓳ ꓡꓱ ꓠꓬꓲ ꓠ-ꓢꓷ-ꓡꓰ ꓡ ꓞꓳ ꓕꓲ ꓣꓳ ꓥꓳ ꓐꓯ ꓠꓬ ꓬꓲꓼ ꓡꓳꓹ ꓫꓵꓽ ꓜꓽ ꓟꓽ ꓓ ꓙꓳ꓿ ꓠ-ꓢꓷ-ꓡꓰ ꓠꓬ ꓪꓴ-ꓢ ꓔꓯ ꓔꓲ ꓔ ꓟ ꓡ ꓞꓳ ꓔꓯ ꓐꓯ ꓫꓵꓽ ꓥ ꓥ꓿ ꓪꓴ-ꓢ ꓔꓯ ꓔꓲ ꓔ ꓟ ꓡ ꓞꓳ ꓠꓬ ꓬꓲꓼ ꓡꓳꓹ ꓫꓵꓽ ꓜꓽ ꓟꓽ ꓓ꓾ ꓪꓴꓸ ꓞꓱ ꓛꓳꓹ ꓟꓽ ꓓ꓾ ꓫꓵꓻ ꓟꓳ ꓔꓯ ꓕꓲ ꓬꓯꓼ ꓡꓰ ꓟꓽ ꓓ ꓙꓳ ꓥ꓿ ꓕꓱ ꓡꓱ ꓐꓯ ꓔ ꓫꓵꓽ꓿ ꓮ ꓕꓯ ꓠ-ꓢꓷ-ꓡꓰ ꓕꓱ ꓟ ꓠꓬ ꓮꓸ ꓫꓵ ꓔꓯ ꓔꓯꓺ ꓔ꓿ ꓠꓬꓲꓸ ꓠꓬꓲ ꓣꓳ ꓠꓬꓲ ꓠ-ꓢꓷ-ꓡꓰ ꓟꓽ ꓙꓳ ꓥ꓿ ꓠ-ꓢꓷ-ꓡꓰ ꓣꓱꓽ ꓢꓴ ꓟꓽ ꓙꓳ꓿ ꓮꓽ ꓠꓱ ꓕꓯ ꓟ ꓠ-ꓢꓷ-ꓡꓰ ꓥꓳ ꓐꓯ ꓠꓬꓲ ꓪꓴꓸ ꓞꓱ ꓕꓲ ꓫꓵꓻ ꓗꓷ ꓔ ꓦꓵꓻ ꓡ ꓕꓲ ꓠꓬꓲ ꓗꓪ ꓚꓳ ꓫꓬꓹ ꓕꓲ ꓠꓬꓲ ꓗꓪ ꓛꓲ ꓪꓴꓸ ꓞꓱ ꓟꓽ ꓛꓳ ꓥ꓿ ꓢ-ꓟꓴ-ꓢꓳ-ꓠ ꓫꓵꓻ ꓠ ꓗꓷ ꓡꓰ ꓟ ꓜꓽ ꓖꓴ ꓡꓯꓸ ꓕꓯ ꓡꓰ ꓫꓵꓻ ꓠ ꓗꓷ ꓡꓰ ꓟ ꓮꓸ ꓫꓵ ꓑꓶꓸ ꓓꓴ ꓥ꓿ ꓪꓴꓸ ꓞꓱ ꓛꓳꓹ ꓗꓷ ꓟ ꓑꓶꓸ ꓓꓴ ꓥ ꓥ꓿ ꓮ ꓕꓯ ꓪꓴꓸ ꓞꓱ ꓛꓳꓹ ꓟꓽ ꓓ꓾ ꓬꓲꓼ ꓡꓳꓹ ꓫꓵꓽ ꓜꓽ ꓟꓽ ꓓ꓾ ꓫꓵꓻ ꓫꓵꓽ ꓔꓯ ꓕꓲ ꓟꓽ ꓓ꓿ ꓕꓲ ꓢ ꓫꓵꓽ ꓡꓱꓸꓼ ꓢ-ꓟꓴ-ꓢꓳ-ꓠ ꓛꓬꓼ ꓡꓰ ꓟꓽ ꓛꓬꓼ ꓡꓰ꓾ ꓛꓬꓼ ꓡꓰ ꓥ ꓥ꓿ ꓫꓵꓻ ꓟꓳ ꓔꓯ ꓶ ꓕꓲ ꓬꓯꓼ ꓡꓰ ꓪꓴꓸ ꓞꓱ ꓶ ꓛꓳꓹ ꓗꓷ ꓬꓲꓼ ꓡꓳꓹ ꓫꓵꓽ ꓶ ꓜꓽ ꓬꓲ ꓠꓬ ꓕꓱ ꓡꓱ ꓬꓰ ꓥ ꓥ꓿ ꓕꓱ ꓟ ꓑꓶꓸ ꓓꓴ ꓬꓲ ꓝꓲꓸ ꓟꓽ ꓛꓬ ꓕꓯ ꓡꓰ ꓫꓴ꓿ ꓖꓳ ꓡꓱ ꓠꓬ ꓡꓲꓽ ꓒꓰꓼ ꓐꓰ ꓮ ꓡꓲ ꓫꓵꓽ ꓗꓴꓸ ꓙꓲꓽ ꓙꓳˍ꓿ ꓬꓲ-ꓢꓷ-ꓡꓰ ꓟꓵ ꓗꓪ ꓐꓯˍ ꓕꓯ ꓬꓲꓼ ꓡꓳꓹ ꓫꓵꓽ ꓙꓳ ꓟꓽ ꓙꓳˍ꓿ ꓛꓱꓼ ꓡꓱꓼ ꓗꓸ ꓔꓶ ꓥ ꓥ꓿ ꓛꓱꓼ ꓡꓱꓼ ꓢꓶꓽ ꓪꓴꓽ ꓬꓰ ꓕꓱ ꓟ ꓠꓬ ꓠꓬꓲꓸ ꓠꓬꓲ ꓣꓳ ꓪꓽ ꓐꓯˍ ꓟ ꓔꓯ ꓮꓽ ꓡ ꓫꓱꓸ ꓥ꓿ ꓢꓲꓽ ꓫꓬ ꓕꓳ ꓗꓪ ꓠꓬ ꓪꓽ ꓐꓯ ꓔ ꓫꓵꓽ ꓥ꓿ ꓔꓲ ꓗ ꓔꓲ ꓗ ꓗꓪ ꓠꓬ ꓙꓲ ꓒꓶꓽ ꓡꓰ ꓐꓯ ꓔ ꓫꓵꓽ ꓥ ꓥ꓿ ꓖꓳ ꓡꓱ ꓟꓲ ꓟꓽ ꓫꓱꓸ ꓐꓯ ꓫꓵꓽ ꓥ꓿ ꓮ ꓡꓲ ꓢꓲ ꓟꓽ ꓫꓱꓸ ꓐꓯ ꓕꓯ ꓛꓱꓼ ꓡꓱꓼ ꓢꓶꓽ ꓬꓲ ꓐꓯˍ ꓟ ꓠꓬ ꓛꓱꓼ ꓡꓱꓼ ꓢꓶꓽ ꓟ ꓡꓰ ꓠꓬꓲꓸ ꓔ ꓫꓵꓽ꓿ ꓠꓬꓲꓸ ꓗꓷ ꓢꓲ ꓠꓬꓲ ꓧꓪꓽ ꓙꓲ ꓕꓴꓽ ꓗꓪ ꓗꓷ ꓔ꓿ ꓮ ꓕꓯ ꓟꓶ ꓟꓶ ꓗꓷ ꓦ ꓕꓯ ꓠꓲ ꓙꓲꓽ ꓡ꓿ ꓙꓲꓽ ꓡ ꓟ ꓓꓳ ꓕꓯ ꓠꓲ ꓬꓲꓼ ꓡ ꓫꓵꓽ꓿ ꓮꓽ ꓟꓬꓹ ꓓꓳ ꓠꓬ ꓮꓽ ꓟꓬꓹ ꓬꓲꓼ ꓡ ꓥ꓿ ꓙꓲ ꓒꓶꓽ ꓠꓬ ꓟꓽ ꓥ꓿ ꓔꓯ ꓥꓳꓽ ꓐꓯ ꓠꓬ ꓠꓬꓲꓸ ꓠꓬꓲ ꓙꓲ ꓔꓲ ꓗꓪ ꓔꓲꓸˍ ꓟ ꓪꓽ ꓐꓯˍ ꓟ ꓠꓬ ꓬꓲ ꓪꓴꓸ ꓕꓯ ꓡꓰ ꓬꓲꓼ ꓡ ꓠ ꓬꓲ ꓔ ꓫꓵꓽ ꓟꓳꓻ ꓡꓰ ꓔ ꓗꓷ ꓔꓳ ꓫꓵꓽ ꓥ꓿ ꓙꓲ ꓒꓶꓽ ꓚꓸ ꓖꓶ ꓙꓲ ꓒꓶꓽ ꓔ ꓫꓵꓽ ꓔ ꓔꓳ ꓫꓵꓽ꓿ ꓓꓰꓽ ꓛꓲ ꓗꓷ ꓬꓲ ꓫꓵꓹ ꓙꓲꓽ ꓗꓷ꓿ ꓖꓳ ꓡꓱ ꓟꓲ ꓛꓱꓼ ꓡꓱꓼ ꓢꓶꓽ ꓬꓲ ꓐꓯˍ ꓟ ꓠꓬ ꓛꓱꓼ ꓡꓱꓼ ꓢꓶꓽ ꓡꓰ ꓮꓸ ꓫꓵ ꓡꓰ ꓟꓽ ꓗꓷ ꓔ ꓫꓵꓽ꓿ ꓮ ꓕꓯ ꓖꓳ ꓡꓱ ꓟꓲ ꓮꓽ ꓟꓶ ꓟꓶ ꓗꓷ ꓔ ꓕꓯ ꓠꓬ ꓬꓲꓼ ꓡꓳꓹ ꓫꓵꓽ꓿ ꓖꓳ ꓠꓯ ꓬꓲꓼ ꓡꓳꓹ ꓫꓵꓽ ꓜꓽ ꓟꓽ ꓓ ꓐꓯ ꓛꓱꓼ ꓡꓱꓼ ꓢꓶꓽ ꓬꓲ ꓟ ꓓꓳ ꓟꓽ ꓓ ꓫꓵꓽ꓿ ꓖꓳ ꓡꓱ ꓠꓬꓲꓸ ꓠꓬꓲ ꓣꓳ ꓮ ꓡꓲ ꓫꓵꓽ ꓢꓳ ꓣꓴ ꓓꓴ ꓙꓳˍ ꓡꓲꓽ ꓒꓲꓼ ꓡꓲꓽ ꓒꓲꓼ ꓕꓱ ꓡꓱ ꓗꓹ ꓟ ꓗꓪ ꓐꓰ ꓠꓬꓲꓸ ꓠꓬꓲ ꓣꓳ ꓪꓴ-ꓢ ꓔꓯ ꓣꓱꓽ ꓙ ꓢꓴ ꓥꓳ ꓐꓯ ꓠꓬ ꓬꓲꓼ ꓡꓳꓹ ꓫꓵꓽ ꓜꓽ ꓟꓽ ꓓ ꓐꓯ ꓕꓽ ꓮꓸ ꓫꓵ ꓔꓯ ꓐꓯˍ꓿ ꓠꓬꓲꓸ ꓠꓬꓲ ꓣꓳ ꓪꓴ-ꓢ ꓟꓲꓽ ꓬꓰ ꓢꓴ ꓪꓴ-ꓢ ꓦ ꓡꓱ ꓢꓴ ꓐꓴ ꓜꓽ ꓟ ꓓꓳꓻˍ ꓟ ꓗꓪ ꓬꓰ ꓠ ꓗꓹ ꓜꓽ ꓟꓳ ꓠ ꓗꓹ ꓥ ꓕꓱ ꓡꓱ ꓐꓯ ꓫꓵꓽ ꓬꓲꓼ ꓡꓳꓹ ꓫꓵꓽ ꓕꓽ ꓜꓽ ꓕꓽ ꓓꓳ ꓕꓱ ꓡꓱ ꓐꓯ ꓕꓲ ꓘꓶꓽ ꓟ ꓠꓬꓲꓸ ꓠꓬꓲ ꓣꓳ ꓐꓱ ꓶ ꓐꓯ ꓕꓯ ꓥ ꓣꓳ ꓪꓴ-ꓢ ꓔꓯ ꓦ ꓡꓱ ꓢꓴ ꓐꓴ ꓐꓯ ꓠꓬ ꓬꓲꓼ ꓡꓳꓹ ꓫꓵꓽ ꓕꓽ ꓜꓽ ꓕꓽ ꓓꓳ ꓜꓽ ꓟꓳ ꓕꓱ ꓡꓱ ꓐꓯ ꓕꓲ ꓘꓶꓽ ꓟ ꓥꓳ ꓥ꓿ ꓝꓮꓲ ꓠꓬ ꓪꓴꓸ ꓞꓲ ꓛꓳꓹ ꓟꓽ ꓓ ꓙꓳ ꓥ꓿ ꓠ-ꓢꓲ-ꓡꓲ ꓣꓱꓽ ꓢꓴ ꓠꓬ ꓪꓴꓸ ꓞꓲ ꓫꓵꓸ ꓫꓵ ꓗꓷ ꓔ ꓠ ꓗꓹ꓿ ꓡꓯ ꓟꓲ ꓠꓬꓲꓸ ꓠꓬꓲ ꓣꓳ ꓪꓴ-ꓢ ꓔꓯ ꓣꓱꓽ ꓙ ꓢꓴ ꓐꓴ ꓡꓰ ꓠ ꓔ ꓡꓳꓸ ꓐꓲ ꓐꓬꓼ ꓬꓰ ꓠ ꓗꓹ ꓥ ꓥ꓿ ꓪꓴꓸ ꓞꓲ ꓛꓳꓹ ꓠ ꓔ ꓫꓵꓽ ꓪꓴꓸ ꓞꓲ ꓛꓳꓹ ꓢꓲ ꓠꓬꓲ ꓡꓳꓸ ꓐꓲ ꓐꓬꓼ ꓬꓰ ꓕꓱ ꓐꓯ ꓫꓵꓽ ꓥ꓿ ꓔꓲ ꓫꓵ ꓔꓲ ꓫꓵ ꓗꓷ ꓔ ꓟ ꓠꓬ ꓞꓳ ꓑ ꓙꓽ ꓐꓴ ꓡꓰ ꓬꓰ ꓟꓽ ꓓ ꓙꓳ ꓥ꓿ ꓢꓲꓽ ꓫꓬ ꓕꓳ ꓗꓪ ꓐꓯ ꓕꓯ ꓘꓶꓽ ꓫꓵꓽ ꓫꓵꓽ ꓗꓪ ꓐꓯ ꓕꓯ ꓠꓬ ꓞꓳ ꓑ ꓙꓽ ꓐꓴ ꓞꓳ ꓛꓳꓽ ꓠ ꓗꓹ ꓙꓳ꓿ ꓝꓮꓲ ꓠꓬ ꓫꓵꓻ ꓟꓳ ꓕꓲ ꓟꓽ ꓓ ꓙꓳ꓿ ꓮꓸ ꓫꓵ ꓔꓯ ꓐꓯ ꓖꓳ ꓟ ꓠꓬ ꓟꓽ ꓢꓲꓽ ꓟꓽ ꓫꓬ ꓕꓽ ꓗꓷ ꓡꓰ ꓝꓲ ꓚꓲ ꓛꓬ ꓗꓳꓸ ꓓꓵ ꓢꓲꓽ ꓢꓲꓽ ꓫꓬ ꓫꓬ ꓡꓰ ꓪꓴ-ꓢ ꓔꓯ ꓔꓲ ꓖꓶ ꓐꓯ ꓟ ꓑꓶꓸ ꓓꓴ ꓣꓳ ꓞꓳ ꓙꓳˍ ꓟ ꓗꓪ ꓪꓴ-ꓢ ꓟꓽ ꓠꓲꓹ ꓒꓴˍ ꓟ ꓑꓶꓸ ꓓꓴ ꓪꓴ-ꓢ ꓟꓽ ꓠꓲꓹ ꓒꓴ ꓫꓵꓽ ꓗꓪ ꓞꓳ ꓙꓳ ꓢꓲ ꓠꓬꓲ ꓚꓲ ꓛꓬ ꓔꓯ ꓟꓽ ꓫꓬ ꓕꓽ ꓗꓷ ꓡꓰ ꓝꓲ ꓕꓱ ꓡꓱ ꓐꓯˍ ꓟ ꓢꓳ ꓟꓶ ꓓꓴ ꓙꓳˍ ꓥ ꓥ꓿ ꓮ ꓟ ꓛꓳꓼ ꓬꓰ ꓡ ꓥ꓿ ꓢꓲꓽ ꓫꓬ ꓕꓳ ꓶ ꓡꓰ ꓢꓲꓽ ꓫꓬ ꓕꓳ ꓶ ꓔꓯ ꓒꓶꓸˍ ꓟ ꓮꓸ ꓫꓵ ꓔꓯ ꓐꓯˍ ꓢꓲꓽ ꓫꓬ ꓕꓳ ꓶ ꓡꓰ ꓢꓲꓽ ꓫꓬ ꓕꓳ ꓶ ꓔꓯ ꓒꓶꓸˍ ꓟ ꓐꓯˍ ꓟ ꓠꓬ ꓟꓸ ꓟꓲ ꓕꓲ ꓝꓲꓸ ꓗꓪ ꓵ ꓢꓲ ꓠꓬꓲ ꓣꓳ ꓟꓽ ꓙꓬ ꓜꓲꓼ ꓠꓬ ꓖꓳ ꓟ ꓐꓰ ꓗꓳꓸ ꓙꓲꓽ ꓙꓳ ꓫꓵꓽ ꓠꓲꓸ ꓐꓯꓼ ꓔꓯ ꓖ ꓐꓳ ꓔ ꓟ ꓔꓯ ꓵ ꓢꓲ ꓠꓬꓲ ꓬꓲ ꓟꓸ ꓟꓲ ꓒꓶꓻ ꓠ ꓗꓹ ꓥ ꓐꓯ ꓫꓵꓽ ꓥ꓿ ꓟꓸ ꓟꓲ ꓡꓰ ꓟꓸ ꓟꓲ ꓔꓯ ꓒꓶꓻ ꓝꓲˍ ꓫꓵꓽ ꓔꓯ ꓥꓳꓽ ꓐꓯ ꓠꓬ ꓬꓲ-ꓩꓴ-ꓢꓳ 3 ꓕꓱ 14 15 ꓗꓪ ꓡꓰ ꓐꓯ ꓔ꓿ 3 ꓕꓱ 14 15 ꓗꓪ ꓕꓱ ꓡꓱ ꓐꓯˍ ꓥ꓿ ꓕꓱ ꓟ ꓑꓶꓸ ꓓꓴ ꓥꓪ ꓠꓬ ꓟꓴꓽ ꓗꓪ ꓐꓰ ꓟꓲ ꓠꓯ ꓕꓯꓽ ꓢꓲ ꓗꓪ ꓟ ꓞꓳ ꓪꓳꓼ ꓥ ꓔ ꓑꓳꓸ ꓔꓯ ꓟꓬꓱ ꓟꓬꓱ ꓖꓶ ꓢꓴ ꓐꓹ ꓐ ꓟꓲꓽ ꓙꓬ ꓗꓪ ꓚꓲ ꓝꓲꓸ ꓖꓶ ꓢꓲ ꓕꓱ ꓡꓱ ꓶꓼ ꓓꓰꓽˍ ꓡꓳ꓿ ꓮ ꓡꓲ ꓢꓲ ꓶꓼ ꓓꓰꓽˍ ꓐꓯˍ ꓛꓲ ꓝꓲꓸ ꓖꓶ ꓢꓲ ꓶꓼ ꓓꓰꓽˍ ꓙꓳ꓿ ꓟꓸ ꓟꓲ ꓕꓱ ꓕꓲ ꓝꓲꓸ ꓟ ꓔꓯ ꓡꓰ ꓡꓳꓸ ꓠꓬꓲ ꓠꓬ ꓪꓽ ꓘꓴ ꓪꓽ ꓘꓴˍ ꓕꓯ ꓮ ꓡꓲ ꓬꓰ ꓠ ꓗꓹ ꓛꓲ ꓝꓲꓸ ꓖꓶ ꓠ ꓗꓹ ꓥ ꓥ꓿ ꓛꓲ ꓝꓲꓸ ꓖꓶ ꓢꓲ ꓪꓽ ꓘꓴ ꓕꓱ ꓡꓱ ꓐꓯˍ ꓫꓵꓽ꓿ ꓪꓽ ꓠꓬ ꓪꓽ ꓘꓴˍ ꓔ ꓑꓳꓸ ꓛꓲ ꓝꓲꓸ ꓡꓰ ꓖꓶ ꓠ ꓔ ꓦꓰꓼ ꓢꓲ ꓪꓽ ꓘꓴ ꓟꓽ ꓓ꓿ ꓬꓲꓼ ꓔ ꓢꓲ ꓪꓽ ꓘꓴ ꓟꓽ ꓓ꓿ ꓧꓶꓹ ꓛꓲ ꓘꓶꓹ ꓬꓯꓼ ꓪꓽ ꓔꓲ ꓔꓯ ꓕꓱ ꓡꓱ ꓐꓯˍ ꓥ꓿ ꓧꓶ ꓫꓵ ꓘꓶꓻ ꓬꓰ ꓪ ꓔꓲ ꓠꓻ ꓔꓬ ꓕꓯ ꓠꓻ ꓛꓴꓽ ꓓꓰ ꓠꓬꓹ ꓙꓳ ꓥ꓿ ꓠꓻ ꓛꓴꓽ ꓓꓰ ꓢꓲ ꓠꓻ ꓔꓬ ꓕꓯ ꓬꓲ-ꓢ-ꓬ ꓡ ꓢꓲ ꓠꓬꓲ ꓠꓴ ꓫꓵꓻ ꓥꓳ ꓙꓳ ꓕꓱ ꓡꓱ ꓐꓯˍ ꓥ꓿ ꓪꓴ-ꓢ ꓡꓰ ꓐꓯ ꓠꓬ ꓠꓴ ꓫꓵꓻ ꓙꓳ꓿ ꓠꓴ ꓮꓸ ꓫꓵ ꓟꓸ ꓠ ꓔ ꓖꓶ ꓙꓲ ꓟꓸ ꓦꓲ꓾ ꓠꓴ ꓫꓵꓻ ꓪꓴꓻ ꓙꓲ ꓟꓸ ꓖꓶ ꓔꓲ ꓕꓱ ꓐꓯ ꓫꓵꓽ ꓥ꓿ ꓧꓶ ꓫꓵ ꓘꓶꓻ ꓬꓯꓼ ꓡꓰ ꓬꓰ ꓖꓳ ꓕꓯ ꓫꓵꓻ ꓠꓲꓹ ꓫꓵ꓾ ꓫꓵꓻ ꓠꓲꓹ ꓟꓽ ꓫꓵ ꓥ꓿ ꓪꓴ-ꓢ ꓔꓯ ꓪꓽ ꓘꓴ ꓫꓵꓽ꓿ ꓮ ꓡꓲ ꓢꓲ ꓪꓽ ꓘꓴ ꓠꓬꓹ ꓐꓯˍ꓿ ꓬꓲ ꓔ ꓓꓳꓽ ꓠꓬ ꓢꓲ ꓗꓷ ꓛꓲ ꓕꓲ ꓛꓳ ꓒꓳꓹ ꓠꓬ ꓢꓲ ꓪꓽ ꓘꓴ ꓠꓬꓹ ꓓꓳ꓿ ꓮ ꓕꓯ ꓪꓴ-ꓢ ꓑ ꓙꓽ ꓡꓰ ꓕꓯ ꓬꓲ-ꓢ-ꓬ ꓔꓯ ꓝꓮꓲ ꓕꓲ ꓧꓪꓸ ꓝꓲ ꓩꓴ ꓡ ꓥ꓿ ꓘꓶꓽ ꓢꓲꓽ ꓒ ꓡ ꓟ ꓟꓲ ꓕꓱ ꓐꓯ ꓫꓵꓽ ꓥ꓿ ꓠꓴ ꓠꓬ ꓟꓽ ꓫꓵ 15 ꓘꓳꓼ ꓢꓯꓸ ꓔꓬ ꓝꓲ ꓓꓴ ꓥ ꓕꓱ ꓡꓱ ꓐꓯˍ ꓥ꓿ ꓮ ꓕꓯ 15 ꓘꓳꓼ ꓢꓯꓸ ꓔꓬ ꓟ ꓢꓷꓸ ꓡꓰ ꓓꓴ ꓮꓸ ꓫꓵ ꓙꓳˍ ꓐꓯ ꓕꓯ ꓮ ꓠꓱ ꓕꓯ ꓟ ꓦꓬꓼ ꓠꓬꓲ ꓕꓲ ꓫꓵꓽ ꓠ ꓡꓰ ꓟꓽ ꓙꓳ ꓥ꓿ ꓢꓲ ꓓ ꓕꓱ ꓡꓱ ꓔꓶ ꓔ ꓫꓵꓽ꓿ ꓢꓲ ꓓ ꓕꓱ ꓡꓱ ꓔꓶ ꓔ ꓔꓯ ꓬꓲ ꓶꓻ ꓥꓳꓽ ꓖꓳ ꓕꓲ ꓛꓱꓽ ꓙꓳ ꓕꓲ ꓛꓱꓽ ꓙꓳ ꓥ꓿ ꓠꓯꓼ ꓠꓯꓼ ꓥꓳ ꓐꓯ ꓠꓬ ꓕꓲ ꓛꓱꓽ ꓬꓲ ꓶꓻ ꓥꓳꓽ ꓙꓳ꓾ ꓟꓶꓽ ꓘꓶꓽ ꓐꓯ ꓠꓬ ꓗꓳꓸ ꓛꓱꓽ ꓬꓲ ꓶꓻ ꓥꓳꓽ ꓙꓳ꓿ ꓮ ꓕꓯ ꓬꓲ ꓶꓻ ꓥꓳꓽ ꓕꓱ ꓟ ꓛꓸ ꓔ ꓠꓴ ꓟ ꓔꓯ ꓛꓲ ꓕꓳꓼ ꓬꓲ ꓔ ꓫꓵꓽ ꓥ꓿ ꓬꓲ ꓕꓲ ꓕꓲ ꓬꓲ ꓥ ꓫꓵꓽ꓿ ꓮ ꓡꓲ ꓕꓲ ꓕꓲ ꓗꓪ ꓬꓲ ꓶꓻ ꓥꓳꓽ ꓛꓸ ꓠꓬ ꓟꓬ ꓙꓲ ꓐꓯ ꓠꓴ ꓡꓰ ꓢꓪ ꓠꓴ꓿ ꓮ ꓕꓯ ꓢꓷꓸ ꓡꓰ ꓓꓴ ꓕꓱ ꓟ ꓟꓲꓽ ꓕꓯꓽ ꓢꓲ ꓖꓬ ꓟ ꓠꓯꓼ ꓗꓸ ꓠꓯꓸ ꓢꓯꓼ ꓡꓽ ꓡ ꓟ ꓠꓯꓼ ꓕꓲ ꓐꓯ ꓕꓯ ꓪ ꓔꓲ ꓒ ꓟ ꓐꓯ ꓟ ꓠꓬ ꓡꓽ ꓡ ꓠꓴ ꓟ ꓠꓯꓼ ꓙꓳ꓿ ꓟꓲꓽ ꓕꓯꓽ ꓢꓲ ꓕꓱ ꓡꓱ ꓗꓪ ꓚꓴ ꓕꓱ ꓡꓱ ꓡ ꓕꓯ ꓬꓲ ꓶ ꓥꓪ ꓕꓱ ꓡꓱ ꓕꓱ ꓡꓱ ꓖꓲ ꓬꓰ ꓡ ꓥ꓿ ꓮ ꓟ ꓠꓬ ꓟꓳꓻ ꓝꓪ ꓙꓳ꓿ ꓮ ꓕꓯ ꓟꓲꓽ ꓟꓲ ꓟ ꓗꓳꓸ ꓑꓳꓸ ꓡ ꓖꓶ ꓠꓴ ꓢꓲ ꓟꓳꓼ ꓡꓯꓼ ꓐꓯ ꓫꓵꓽ ꓥ꓿ ꓮ ꓕꓯ ꓮ ꓟ ꓪꓴ-ꓢ ꓡꓰ ꓓꓵꓽ ꓙꓽ ꓟꓶ ꓓꓴ ꓖꓳ ꓡꓱ ꓬꓰ ꓖꓶ ꓗꓷ ꓕꓯ 15 ꓘꓳꓼ ꓬꓲ ꓔꓯ ꓢꓯꓸ ꓔꓯ ꓝꓲˍ ꓥ ꓥ꓿ ꓖꓳ ꓡꓱ ꓠꓬ ꓪꓽ ꓘꓴˍ ꓟ ꓔꓯ ꓟꓳꓸ ꓐꓯ ꓕꓯ ꓛꓲ ꓝꓲꓸ ꓖꓶ꓾ ꓒꓳ-ꓡꓳ ꓡꓰ ꓐꓯ ꓠꓬ ꓛꓲ ꓝꓲꓸ ꓖꓶ ꓢꓲ ꓪꓽ ꓘꓴˍ ꓙꓳ꓿ ꓧꓶꓽ ꓫꓵ ꓘꓶꓻ ꓬꓯꓼ ꓪ ꓔꓲ ꓠꓬ ꓬꓲꓼ ꓔ ꓠꓬ ꓢꓲ ꓪꓽ ꓘꓴˍ ꓙꓳ ꓥ꓿ ꓦꓰꓼ ꓢꓲ ꓪꓽ ꓘꓴ ꓢꓴ ꓡꓰ ꓙꓳ꓾ ꓡꓯꓼ ꓒꓯꓹ ꓕꓱ ꓡꓱ ꓛꓲ ꓢꓲ ꓪꓽ ꓘꓴ ꓢꓴ ꓡꓰ ꓙꓳ ꓟꓽ ꓙꓳ꓿ ꓙꓳˍ ꓥ ꓥ꓾ ꓡꓯꓼ ꓒꓯꓹ ꓛꓲ ꓢꓲ ꓪꓽ ꓘꓴ ꓢꓴ꓿ ꓕꓲ ꓐꓱ ꓠꓬ ꓡꓯꓼ ꓒꓯꓹ ꓛꓲ ꓢꓲ ꓪꓽ ꓘꓴ ꓟꓽ ꓓ ꓕꓱ ꓡꓱ ꓐꓯ ꓢꓴ ꓡꓰ ꓙꓳ ꓚꓰꓼ ꓥ ꓥ꓿ ꓓꓳ ꓙꓰ ꓕꓳ ꓶ 20 ꓕꓱ 8 ꓝꓲꓸ ꓗꓪ ꓐꓰ 11 ꓝꓲꓸ ꓥ꓿ ꓠꓽ ꓦꓬꓼ ꓠꓬꓲ ꓠꓬ ꓢꓲꓽ ꓫꓬ ꓟ ꓦꓬꓼ ꓠꓬꓲ ꓥꓳ ꓐꓰ ꓕꓽ ꓟꓲ ꓡꓰ ꓞꓳ ꓠꓬꓲ ꓠꓯꓸꓼ ꓗꓪ ꓠꓴ ꓪꓽ ꓟꓬꓱꓽ ꓮꓽ ꓙꓵ ꓬꓰ꓿ ꓖꓳ ꓡꓱ ꓥ ꓟꓲ ꓫꓵꓽ ꓠꓬꓲ ꓕꓲ ꓠꓬꓲ ꓗꓪ ꓠꓬ ꓠꓴ ꓪꓽ ꓬꓲꓼ ꓪꓽ ꓪꓴ-ꓢ ꓐꓱ ꓶ ꓠꓽ ꓦꓬꓼ ꓠꓬꓲ ꓥ ꓡꓳ꓿ ꓖꓳ ꓕꓲ ꓠꓬꓲ ꓗꓪ ꓠꓴ ꓪꓽ ꓐꓰ ꓠꓴ ꓪꓽ ꓮ ꓐꓲ ꓮꓸ ꓟꓲꓽ ꓐꓴˍ ꓐꓰ ꓚꓳ ꓑꓸ ꓚꓳ ꓟ ꓐꓴˍ ꓐꓰ ꓠꓴ ꓪꓽ ꓙꓱꓽ ꓤˍ ꓐꓰ ꓠꓴ ꓪꓽ ꓐꓰ ꓔꓬ ꓟ ꓞꓳ ꓬꓰ ꓞꓳ ꓬꓯꓼ ꓐꓴ ꓮꓽ ꓟˍ ꓟꓲ ꓟꓬꓱꓽ ꓬꓰ ꓟꓽ ꓓ꓿ ꓕꓱ ꓟ ꓠꓬ ꓛꓳꓼ ꓠꓬꓲ ꓠꓯꓸꓼ ꓗꓪ ꓣꓳꓽ ꓘꓴꓽ ꓥꓪ ꓡꓰ ꓟꓴꓽ ꓗꓪ ꓟꓲ ꓠꓯ ꓐꓰ ꓬꓲꓻ ꓡꓴꓽ ꓐꓱˍ ꓐꓰ ꓖꓳ ꓗꓪ ꓙꓳˍ ꓟ ꓮꓽ ꓙꓵ ꓔꓯ ꓚꓰꓼ ꓖꓶ ꓢꓲ ꓫꓵꓽ ꓠꓬꓲ ꓗꓪ ꓠꓽ ꓢꓲ ꓠꓬꓲ ꓦꓬꓼ ꓠꓬꓲ ꓖꓳ ꓟ ꓔꓯ ꓶꓼ ꓥꓳꓽ ꓙꓱꓽ ꓖꓶ ꓢꓲ ꓢꓲꓽ ꓫꓬ ꓡꓲ ꓝꓲˍ ꓟ ꓑꓶꓸ ꓓꓴ ꓥ ꓡꓳ꓿ ꓮ ꓡꓲ ꓐꓯ ꓔ ꓠꓽ ꓦꓬꓼ ꓠꓬꓲ ꓗꓪ ꓢꓲꓽ ꓢꓲꓽ ꓫꓬ ꓫꓬ ꓠꓽ ꓣꓳ ꓥ꓿ ꓕꓱ ꓕꓲ ꓠꓬꓲ ꓟ ꓔꓯ ꓮ ꓡꓲ ꓬꓰ ꓔ ꓐꓯˍ ꓶꓼ ꓥꓳꓽ ꓙꓱꓽ ꓔ ꓙꓳ ꓥ꓿ ꓠꓬꓲ ꓪꓴ-ꓢ ꓠꓽ ꓠꓬꓲ ꓬꓲ-ꓢꓷ-ꓡꓰ ꓐꓴ ꓠꓽ ꓠꓬꓲ ꓢꓲꓽ ꓢꓲꓽ ꓫꓬ ꓫꓬ ꓠꓽ ꓟꓬꓱꓽ ꓕꓽ ꓬꓲ ꓕꓱ ꓡꓱ ꓐꓯ ꓫꓵꓽ ꓥ꓿ ꓠꓽ ꓦꓬꓼ ꓠꓬꓲ ꓐꓰ ꓢꓲ ꓒꓽ ꓬꓲꓼ ꓠꓬꓲ ꓫꓱꓸ ꓟꓽ ꓫꓱꓸ꓿ ꓠꓬꓲꓸ ꓠꓬꓲ ꓣꓳ ꓠꓽ ꓦꓬꓼ ꓠꓬꓲ ꓠꓽ ꓦꓬꓼ ꓠꓬꓲ ꓘꓴ ꓔꓬ ꓟ ꓡꓰ ꓕꓲ ꓠꓬꓲ ꓔꓯ ꓘꓴ ꓔꓬ꓿ ꓕꓲ꓾ ꓠꓬꓲ꓾ ꓢ꓾ ꓡꓲ꓾ ꓥꓪ꓾ ꓛꓳ꓾ ꓫꓵꓽ꓿ ꓕꓱ ꓡꓱ ꓥ ꓫꓵꓽ ꓠꓬꓲ ꓕꓱ ꓕꓲ ꓠꓬꓲ ꓟ ꓪꓴ-ꓢ ꓠꓽ ꓙꓳ ꓥ꓿ ꓮ ꓕꓯ ꓢꓲꓽ ꓢꓲꓽ ꓫꓬ ꓫꓬ ꓠꓽ ꓐꓯ ꓫꓵꓽ꓿ ꓮ ꓕꓯ ꓕꓲ ꓪꓴ-ꓢ ꓠꓽ ꓠꓬꓲ ꓫꓵꓽ ꓠꓬꓲ ꓗꓪ ꓬꓲ ꓪꓴꓸ ꓕꓲ ꓠꓬꓲ ꓠꓬꓲꓸ ꓠꓬꓲ ꓣꓳ ꓦ ꓡꓱ ꓢꓴ ꓐꓴ ꓠꓹ ꓟ ꓥ꓿ ꓝꓲ ꓓꓴ ꓕꓳ ꓶ 20 ꓕꓱ 7 ꓝꓲꓸ ꓗꓪ ꓥ꓿ ꓬꓰ-ꓢꓴ ꓔꓯ ꓦ ꓡꓱ ꓢꓴ ꓐꓴ ꓠꓹ ꓟ ꓦ ꓐ ꓕꓳ ꓗꓪ ꓠꓴ ꓪꓽ ꓡꓳꓸ ꓠꓬꓲ ꓕꓯ ꓕꓲ ꓬꓲ ꓪꓴꓸ ꓕꓲ ꓠꓽ ꓗꓪ ꓬꓲ ꓪꓴꓸ ꓕꓲ ꓠꓬꓲ ꓟ ꓡꓰ ꓕꓲ ꓠꓬꓲ ꓟ ꓥ꓿ ꓢ-ꓓꓯ ꓥ꓿ ꓢ-ꓓꓯ ꓙꓰ ꓕꓯ ꓟ-ꓓꓯ꓾ ꓕꓴ-ꓢꓯ-ꓓꓯ꓾ ꓪꓯ-ꓢꓯ-ꓓꓯ꓾ ꓕꓷ-ꓢꓯ-ꓓꓯ꓾ ꓩ-ꓡꓯ-ꓓꓯ꓾ ꓢꓯ-ꓣ-ꓓꓯ ꓕꓱ ꓡꓱ ꓙꓳˍ ꓥꓳ ꓥ꓿ ꓖꓳ ꓡꓱ ꓥꓳ ꓐꓯ ꓠꓬ ꓕꓲ ꓠꓽ ꓗꓪ ꓬꓲ ꓪꓴꓸ ꓕꓲ ꓠꓬꓲ ꓠꓬ ꓡꓰ ꓕꓲ ꓠꓬꓲ ꓟ ꓥ꓿ ꓕꓲ ꓕꓲ ꓠꓬꓲ ꓟ ꓢ-ꓓꓯ꓾ ꓟ-ꓓꓯ ꓟ ꓠꓬꓲ꓾ ꓕꓴ-ꓢꓯ-ꓓꓯ ꓟ ꓢ꓾ ꓪꓯ-ꓢꓯ-ꓓꓯ ꓟ ꓡꓲ꓾ ꓕꓷ-ꓢꓯ-ꓓꓯ ꓟ ꓥꓪ ꓥ꓿ ꓛꓳ꓾ ꓫꓵꓽ꓾ ꓫꓵꓽ ꓠꓬꓲ ꓕꓲ ꓠꓬꓲ ꓟ ꓠꓬ ꓬꓴ-ꓔ ꓡ ꓞꓳ ꓐꓴ ꓠꓽ ꓠꓬꓲ꓿ ꓠꓬꓲꓸ ꓠꓬꓲ ꓣꓳ ꓵ ꓔꓬ ꓟ ꓠꓽ ꓕꓲ ꓠꓬꓲ ꓚꓳ ꓟꓽ ꓵ ꓔꓬ꓿ ꓠꓽ ꓗꓸ ꓠꓯ ꓕꓲ ꓠꓬꓲ꓾ ꓠꓬꓲꓽ ꓠꓬꓲ꓾ ꓢ ꓠꓬꓲ꓾ ꓡꓲ ꓠꓬꓲ꓾ ꓥꓪꓽ ꓠꓬꓲ꓾ ꓛꓳꓼ ꓠꓬꓲ ꓣꓳ ꓕꓱ ꓡꓱ ꓟꓽ ꓵ ꓠꓬ꓿ ꓠꓽ ꓕꓲ꓾ ꓠꓽ ꓠꓬꓲꓽ꓾ ꓠꓽ ꓢ꓾ ꓠꓽ ꓡꓲ꓾ ꓠꓽ ꓥꓪꓽ꓾ ꓠꓽ ꓛꓳꓼ ꓣꓳ ꓕꓱ ꓡꓱ ꓵ ꓔꓬ ꓫꓵꓽ꓿ ꓮ ꓡꓲ ꓟꓯ ꓕꓲ ꓠꓽ ꓗꓪ ꓬꓲ ꓪꓴꓸ ꓕꓲ ꓠꓬꓲ ꓐꓯ ꓕꓯ ꓕꓱ ꓕꓲ ꓠꓬꓲ ꓟ ꓥ ꓥ꓿ ꓪꓴ-ꓢ ꓠꓽ ꓟ ꓠꓲ ꓕꓱ ꓕꓲ ꓠꓬꓲ ꓟ ꓢꓲꓽ ꓢꓲꓽ ꓫꓬ ꓫꓬ ꓠꓽ ꓪꓴ-ꓢ ꓡꓰ ꓶꓼ ꓥꓳꓽ ꓙꓱꓽ ꓗꓷ ꓔ ꓥ ꓐꓯˍ ꓟ ꓘꓶꓽ ꓫꓵꓽ ꓡꓱ ꓗꓪ ꓠꓽ ꓠꓬꓲ ꓟ ꓠꓬ ꓗꓳꓸ ꓕꓲ ꓠꓬꓲ ꓟ꓿ ꓮ ꓡꓲ ꓟꓲ ꓫꓵꓽ ꓠꓬꓲ ꓗꓪ ꓚꓳ ꓕꓲ ꓕꓲ ꓠꓬꓲ ꓟ ꓗꓪ ꓠꓬꓲꓸ ꓠꓬꓲ ꓬꓳ-ꓠ ꓓꓰꓽ ꓝꓲ ꓓꓴ ꓕꓳ ꓶ 20 ꓕꓱ 7 ꓝꓲ ꓗꓪ ꓥ꓿ ꓮꓸ ꓫꓵ ꓑꓶꓸ ꓓꓴ ꓥ꓾ ꓕꓱ ꓕꓲ ꓠꓬꓲ ꓟ ꓬꓰ-ꓢꓴ ꓫꓵꓻ ꓢꓲ ꓢꓯꓸ ꓡ ꓟ ꓦꓬꓼ ꓠꓬꓲ ꓥ ꓥ꓿ ꓕꓲ ꓠꓽ ꓗꓪ ꓬꓲ ꓪꓴꓸ ꓕꓲ ꓠꓬꓲ ꓗꓪ ꓢꓲ ꓒꓽ ꓦꓬꓼ ꓠꓬꓲ ꓕꓱ ꓟ ꓠꓽ ꓠꓲ ꓢꓲ ꓒꓽ ꓦꓬꓼ ꓠꓬꓲ ꓬꓰ-ꓢꓴ ꓢꓯꓸ ꓡ ꓟ ꓦꓬꓼ ꓠꓬꓲ ꓥ ꓠꓬꓲ ꓢꓲ ꓒꓽ ꓦꓬꓼ ꓠꓬꓲ ꓕꓱ ꓡꓱ ꓐꓯ ꓫꓵꓽ ꓠꓽ ꓦꓬꓼ ꓠꓬꓲ ꓟꓽ ꓥ ꓐꓯ ꓫꓵꓽ ꓥ꓿ ꓖꓳ ꓡꓱ ꓟꓲ ꓣꓳ ꓠꓬ ꓠꓽ ꓦꓬꓼ ꓠꓬꓲ ꓠꓽ ꓦꓬꓼ ꓠꓬꓲ ꓕꓱ ꓕꓲ ꓠꓬꓲ ꓟ ꓘꓴ ꓚꓬꓼ ꓡꓰ ꓟ ꓑꓶꓸ ꓓꓴ ꓕꓲ ꓠꓽ ꓗꓪ ꓬꓲ ꓪꓴꓸ ꓕꓲ ꓠꓬꓲ ꓟ ꓔꓯ ꓡꓰ ꓘꓴ ꓔꓬ꓾ ꓢꓲ ꓒꓽ ꓦꓬꓼ ꓠꓬꓲ ꓟꓽ ꓘꓴ ꓘꓴ ꓠꓽ ꓦꓬꓼ ꓠꓬꓲ ꓘꓴ ꓔꓬ ꓫꓵꓽ꓿ ꓠꓬꓲꓸ ꓠꓬꓲ ꓣꓳ ꓠꓬ ꓕꓲ ꓕꓲ ꓠꓬꓲ ꓗꓪ ꓟꓽ ꓠꓽ ꓔꓬ ꓐꓯ ꓫꓵꓽ ꓥ꓾ ꓠꓽ ꓦꓬꓼ ꓠꓬꓲ ꓗꓪ ꓟꓽ ꓠꓽ ꓔꓬ꓿ ꓣꓳ ꓠꓬ ꓢꓲ ꓒꓽ ꓦꓬꓼ ꓠꓬꓲ ꓗꓪ ꓠꓽ ꓔꓬ꓿ ꓖꓳ ꓡꓱ ꓠꓬ ꓠꓽ ꓠꓬꓲ ꓕꓱ ꓟ ꓗꓪ ꓣꓳ ꓠꓽ ꓟ ꓧꓳꓹ ꓟꓽ ꓧꓪꓸ꓿ ꓠꓬꓲꓸ ꓠꓬꓲ ꓣꓳ ꓠꓬ ꓕꓲ ꓕꓲ ꓠꓬꓲ ꓟ ꓠꓽ ꓔꓬ꓿ ꓢꓲꓽ ꓫꓬ ꓕꓳ ꓶ ꓗꓪ ꓠꓬ ꓕꓲ ꓕꓲ ꓠꓬꓲ ꓟ ꓠꓽ ꓔꓬ꓾ ꓘꓶꓽ ꓫꓵꓽ ꓡꓱ ꓗꓪ ꓐꓯ ꓫꓵꓽ ꓥ꓿ ꓮ ꓕꓯ ꓟꓶ ꓣꓳ ꓘꓴ ꓜꓲ ꓞꓳ ꓗꓪ ꓠꓬ ꓕꓲ ꓕꓲ ꓠꓬꓲ ꓟ ꓟꓲ ꓟ ꓕꓲ ꓕꓲ ꓠꓬꓲ ꓟ ꓔꓯ ꓟꓲ ꓔ ꓖꓶ꓿ ꓕꓲ ꓕꓲ ꓠꓬꓲ ꓗꓪ ꓡꓰ ꓬꓰ ꓠꓬ ꓕꓲ ꓕꓲ ꓠꓬꓲ ꓗꓪ ꓟꓽ ꓡꓰ ꓬꓰ ꓔꓬ ꓟꓽ ꓥ꓿ ꓣꓳ ꓦ ꓡꓱ ꓢꓴ ꓐꓴ ꓠꓬ ꓕꓱ ꓕꓲ ꓠꓬꓲ ꓗꓪ ꓠꓽ ꓔꓬ ꓥ꓾ ꓬꓰ-ꓢꓴ ꓔꓯ ꓦ ꓡꓱ ꓢꓴ ꓥ꓿ ꓕꓱ ꓕꓲ ꓠꓬꓲ ꓗꓪ ꓟꓽ ꓠꓽ ꓔꓬ ꓟ ꓪꓴ-ꓢ ꓔꓯ ꓦ ꓡꓱ ꓢꓴ ꓐꓯ ꓠꓬ ꓫꓵꓽ ꓠꓬꓲ ꓜꓴ ꓟ ꓡꓰ ꓥꓳ ꓥ꓿ ꓫꓵꓽ ꓠꓬꓲ ꓜꓴ ꓐꓯ ꓢꓲ ꓙꓳ ꓠꓽ ꓛꓳꓼ ꓠꓬꓲ ꓜꓴ ꓐꓯ ꓢꓲ ꓙꓳ ꓥ꓿ ꓛꓳꓼ ꓠꓬꓲ ꓢꓳ꓾ ꓛꓳꓼ ꓠꓬꓲ ꓢꓳ ꓕꓱ ꓟ ꓠꓬ ꓣꓳ ꓡꓰ ꓔꓲ ꓦ ꓡꓱ ꓫꓵꓽ꓿ ꓪꓴꓸ ꓡꓰ ꓟꓲ ꓪꓽ ꓘꓴ ꓠꓬꓲ ꓟ ꓠꓲ ꓗꓳꓸ ꓕꓲ ꓠꓬꓲ ꓟ ꓢꓲ ꓪꓽ ꓘꓴ ꓫꓵꓽ꓿ ꓪꓴꓸ ꓡꓰ ꓟꓲ ꓠꓯꓸ ꓐꓯꓼ ꓬꓰ-ꓢꓴ ꓔꓯ ꓦ ꓡꓱ ꓢꓴ ꓐꓴ ꓠꓬ ꓕꓱ ꓕꓲ ꓠꓬꓲ ꓗꓪ ꓪꓽ ꓘꓴ꓿ ꓝꓮꓲ ꓠꓬ ꓬꓴ-ꓔ ꓢꓳ ꓐꓯˍ ꓟ ꓥ꓾ ꓘꓶꓽ ꓫꓵꓽ ꓡꓱ ꓔꓯ ꓛꓳ ꓔꓬ ꓢꓴ ꓕꓱ ꓟ ꓮ ꓡꓲ ꓥ ꓠꓬ ꓡꓰ ꓛꓳ ꓔꓬ ꓢꓴ ꓠꓬ ꓕꓱ ꓕꓲ ꓠꓬꓲ ꓗꓪ ꓔꓯ ꓪꓽ ꓘꓴ꓿ ꓠꓬꓲꓸ ꓠꓬꓲ ꓗꓪ ꓛꓲˍ ꓟꓲ ꓬꓲ ꓖꓳ ꓡꓱ ꓬꓰ ꓔꓬ ꓣꓳ꓿ ꓬꓰ-ꓢꓴ ꓔꓯ ꓦ ꓡꓱ ꓢꓴ ꓕꓱ ꓕꓲ ꓠꓬꓲ ꓗꓪ ꓕꓲ ꓠꓽ ꓗꓪ ꓬꓲ ꓪꓴꓸ ꓕꓲ ꓠꓬꓲ ꓗꓪ ꓣꓳ ꓠꓽ ꓔꓬ꓿ ꓕꓲ ꓕꓱ ꓟ ꓔꓯ ꓢꓪꓸ ꓠꓬꓲ ꓪꓴ-ꓢ ꓡꓰ ꓟꓵꓽ ꓚꓰꓼ ꓟꓲ ꓚꓬꓸ ꓡꓰ ꓕꓲ ꓠꓬꓲ ꓪꓴꓸ ꓔꓴˍ꓿ ꓬꓲ ꓪꓴꓸ ꓕꓲ ꓠꓬꓲ ꓟꓽ ꓥ꓿ ꓕꓲ ꓠꓬꓲ ꓗꓪ ꓚꓳ ꓛꓳꓼ ꓠꓬꓲ ꓗꓪ ꓓꓶꓽ ꓚꓰꓼˍ ꓙꓳ꓿ ꓗꓪ ꓕꓲ ꓠꓬꓲ ꓗꓪ ꓚꓰꓼ ꓪꓴꓸ ꓔ ꓠꓬ ꓡꓰ ꓕꓲ ꓠꓬꓲ ꓟ ꓥ ꓪꓴꓸ ꓟ ꓠꓬ ꓢ-ꓓꓯ ꓟ ꓥ ꓥ꓿ ꓬꓰ-ꓢꓴ ꓫꓵꓻ ꓢꓲ ꓢꓯꓸ ꓡ ꓟ ꓡꓯꓸ ꓡꓰ ꓕꓲ ꓠꓬꓲ ꓟ ꓥ꓿ ꓢ-ꓓꓯ ꓕꓲ ꓟ ꓕꓲ ꓥꓳ ꓥ꓿ ꓘꓴ ꓜꓲ ꓞꓳ ꓙꓳ ꓪꓴꓸ ꓔꓴ ꓡ ꓟ ꓡꓰ ꓕꓲ ꓠꓬꓲ ꓥ꓿ ꓕꓲ ꓕꓲ ꓠꓬꓲ ꓟ 50 ꓠꓬꓲ ꓗꓪ ꓟꓸ ꓟꓲ ꓚ ꓪꓴꓸ ꓔꓴˍ ꓟ ꓝꓲ ꓓꓴ ꓕꓳ ꓠꓬꓲ ꓕꓱ ꓖꓳ ꓕꓲ ꓠꓬꓲ ꓖꓶ ꓕꓲ ꓠꓽ ꓗꓪ ꓬꓲ ꓪꓴꓸ ꓕꓲ ꓠꓬꓲ ꓟ ꓖꓳ ꓓꓱ ꓔꓲꓹ ꓟ ꓖꓶ ꓖꓳ ꓕꓲ ꓠꓬꓲ꓾ ꓘꓴ ꓜꓲ ꓞꓳ ꓔꓶ ꓪꓴꓸ ꓔꓴˍ ꓟ ꓖꓶ ꓕꓲ ꓕꓲ ꓠꓬꓲ꓾ ꓑ ꓑ ꓜꓽˍ ꓟ ꓖꓶ ꓕꓲ ꓕꓲ ꓠꓬꓲ꓾ ꓟꓸ ꓟꓲ ꓚ ꓪꓴꓸ ꓔꓴˍ ꓟ ꓖꓶ ꓕꓲ ꓕꓲ ꓠꓬꓲ꓾ First day of the week. ꓕꓱ ꓕꓲ ꓠꓬꓲ ꓟ ꓡꓰ ꓧꓳꓽˍ ꓫꓵꓽ꓿ ꓪꓴ-ꓢ ꓟꓲꓽ ꓬꓰ ꓢꓴ ꓟꓬꓽ ꓠꓬꓲ ꓟ ꓡꓰ ꓠꓲ ꓕꓱ ꓕꓲ ꓠꓬꓲ ꓗꓪ ꓫꓵꓻ ꓢꓴ ꓟꓬꓽ ꓥ ꓥ꓿ ꓦ ꓡꓱ ꓢꓴ ꓪꓴ-ꓢ ꓟꓲꓽ ꓬꓰ ꓢꓴ ꓐꓴ ꓫꓬꓹ ꓕꓯ ꓮꓽ ꓙꓵ ꓢꓴ ꓠꓬ ꓟꓽ ꓥ ꓟꓲ ꓟꓬꓽ ꓠꓬꓲ ꓟ ꓢꓲ ꓒꓽ ꓬꓲꓼ ꓠꓬꓲ ꓗꓪ ꓫꓵꓻ ꓫꓵꓽ ꓙꓳˍ ꓥ ꓥ꓿ ꓮ ꓕꓯ ꓮ ꓟꓶ ꓢꓲ ꓒꓽ ꓡ ꓟ ꓦꓬꓼ ꓠꓬꓲ ꓡꓯ ꓢꓲ ꓒꓽ ꓡꓰ ꓶꓼ ꓥꓳꓽ ꓙꓱꓽ ꓖꓶ ꓔ ꓠꓬ ꓕꓱ ꓕꓲ ꓠꓬꓲ ꓔꓯ ꓟꓲ ꓙꓱꓽ ꓖꓶ ꓔ ꓥꓳ ꓥ꓿ ꓮꓸ ꓫꓵˍ ꓟꓲ ꓪꓴꓸ ꓔꓴˍ ꓟ ꓕꓲ ꓠꓬꓲ ꓟ ꓮ ꓟꓶ ꓠꓬ ꓔꓯꓺ ꓔ ꓟ ꓐꓯ ꓘꓶꓽ ꓔꓯ ꓒꓶꓻ ꓚꓱꓹ ꓥ꓿ ꓢꓲꓽ ꓫꓬ ꓕꓳ ꓶ ꓗꓪ ꓟ ꓮꓽ ꓙꓵ ꓡꓱꓸꓼ ꓠꓬ ꓔꓱꓹ ꓔꓱꓹꓼ ꓐꓯ ꓔꓳꓸ ꓫꓬꓼ ꓡꓰ ꓟꓽ ꓥ ꓥ꓿ ꓔꓯꓺ ꓢꓲ ꓐꓯ ꓔꓳꓸ ꓫꓬꓼ ꓟꓬꓸ ꓙꓳˍ ꓥ ꓥ꓿ ꓢꓲꓽ ꓫꓬ ꓕꓳ ꓶ ꓗꓪ ꓔꓯꓺ ꓢꓲ ꓐꓯ ꓔ ꓟ ꓐꓯ ꓘꓶꓽ ꓮꓽ ꓟꓯꓸ ꓙꓳˍ꓿ ꓮ ꓕꓯ ꓔꓯꓺ ꓔ ꓟ ꓐꓯ ꓘꓶꓽ ꓕꓱ ꓟ ꓮ ꓡꓲ ꓒꓶꓻ ꓠ ꓗꓹ꓿ ꓔꓱꓹ ꓔꓱꓹꓼ ꓒꓶꓻ ꓕꓽ ꓠꓬ ꓬꓲ ꓟꓸ ꓟꓲꓽ ꓟꓽ ꓙꓳ ꓥ꓿ ꓔꓯꓺ ꓔ ꓟ ꓐꓯ ꓘꓶꓽ ꓠꓬ ꓔꓱꓹ ꓔꓱꓹꓼ ꓒꓶꓻ ꓕꓽ ꓬꓲ ꓟꓸ ꓟꓲꓽ ꓟꓽ ꓙꓳ꓿ ꓔꓯꓺ ꓔ ꓟ ꓔꓯ ꓛꓳ ꓢꓲ ꓠꓬꓲ ꓒꓶꓻ ꓠ ꓗꓹ ꓥ꓿ ꓕꓱ ꓡꓱ ꓐꓯˍ ꓙꓳ ꓥ꓿ ꓐ-ꓠ-ꓐ-ꓫꓴ ꓕꓱ ꓡꓱ ꓐꓯˍ ꓙꓳ ꓥ꓿ ꓐ-ꓠ-ꓐ-ꓫꓴ ꓐꓯ ꓕꓯ ꓠꓬ ꓮ ꓟꓲ ꓔꓲꓸ ꓔꓬ ꓟ ꓮ ꓕꓯ ꓫꓵꓽ ꓥ ꓕꓱ ꓐꓯˍ ꓙꓳ꓿ ꓬꓲ ꓐꓯ ꓔꓬ ꓟ ꓫꓵꓽ ꓥ꓿ ꓟꓶ ꓞꓹ ꓘꓶꓸ ꓐꓹ ꓥ ꓐꓯ ꓫꓵꓽ꓿ ꓐ-ꓠ-ꓐ-ꓫꓴ ꓐꓯ ꓔꓬ ꓟ ꓞꓳ ꓤ ꓐ-ꓠ-ꓐ ꓐꓯˍ ꓟ ꓫꓴ ꓐꓯ ꓫꓵꓽ ꓟꓽ ꓥ ꓫꓵꓽ꓿ ꓟꓶ ꓞꓹ ꓘꓶꓸ ꓐꓹ ꓥ ꓕꓱ ꓐꓯ ꓔꓯꓺ ꓢꓲ ꓐꓯ ꓠꓬꓲ ꓫꓵꓽ ꓥ꓿ ꓔꓯ ꓥꓳꓽ ꓖꓶ ꓐꓯ ꓓ ꓐꓯ ꓚꓬꓼ ꓡꓰ ꓟ ꓥꓳꓽ ꓖꓶ ꓐꓯ ꓓ ꓥ꓿ ꓦꓲ ꓟꓶ ꓫꓴ ꓐꓯ ꓓ ꓦꓲ ꓟꓶ ꓢꓲ ꓫꓬ꓿ ꓮꓽ ꓗꓶꓸ ꓦꓲ ꓟꓶ ꓫꓴ ꓟꓽ ꓐꓯ ꓓ ꓦꓲ ꓟꓶ ꓫꓬ꓿ ꓟꓽ ꓫꓬ ꓥ ꓖꓳ ꓡꓱ ꓮꓽ ꓗꓶꓸ ꓦꓲ ꓟꓶ ꓐꓯ ꓫꓵꓽ꓿ ꓔꓯꓺ ꓢꓲ ꓠꓬꓲ ꓐꓯ ꓠꓬꓲ ꓫꓵꓽ꓿ ꓢꓲꓽ ꓫꓬ ꓕꓳ ꓶˍ ꓟꓲ ꓕꓱ ꓟ ꓡꓰ ꓐꓰ ꓫꓵꓽ ꓮꓽ ꓘꓶꓸ ꓙꓳˍ ꓥ ꓥ ꓔꓯꓺ ꓢꓲ ꓐꓯ ꓔ ꓫꓵꓽ꓿ ꓮ ꓟꓶ ꓟ-ꓔꓲ-ꓡꓴ-ꓔ ꓐꓰ ꓜꓳ-ꓪꓰ-ꓡꓰ ꓥ꓿ ꓕꓱ ꓠꓬꓲꓽ ꓣꓳ ꓟ ꓠꓬ ꓗ-ꓕꓳ-ꓡꓲ ꓗꓪ ꓐꓰ ꓓꓳ ꓡ ꓢꓴ ꓥ꓿ ꓮꓽ ꓠꓱ ꓕꓽ ꓟ ꓦꓬꓼ ꓠꓬꓲ꓾ ꓮꓽ ꓠꓱ ꓦꓬꓼ ꓠꓬꓲ ꓕꓲ ꓮ ꓓ 30 ꓗꓪ ꓚꓳꓸ ꓠꓬꓲ ꓥ꓿ ꓮ ꓓ 150 ꓘꓳꓼ꓾ 150꓾ 1500 ꓠꓯꓸ ꓥ꓿ ꓮ ꓓ 1500 ꓗꓪ ꓛꓲ ꓐꓯ ꓕꓯ ꓗ-ꓕꓳ-ꓡꓲ ꓟꓬꓽ ꓥ ꓥ꓿ ꓘꓴ ꓜꓲ ꓞꓳ ꓮꓽ ꓙꓵ ꓠꓬ ꓗ-ꓕꓳ-ꓡꓲ ꓐꓯ ꓠ ꓛꓲ ꓗꓹ ꓫꓵꓽ꓿ ꓒꓳꓹ ꓒꓶꓽ ꓒ ꓡꓰ ꓙꓲˍ ꓫꓵꓽ꓿ ꓮ ꓕꓯ ꓒꓳꓹ ꓒꓶꓽ ꓒ ꓡꓰ ꓙꓲˍ ꓟ ꓦꓬꓼ ꓠꓬꓲ ꓕꓱ ꓡꓱ ꓗꓪ ꓒꓳꓹ ꓒꓶꓽ ꓒ 30 ꓘꓴ ꓜꓲ ꓞꓳ ꓙꓳ ꓡ ꓗꓪ ꓚꓳꓸ ꓔ ꓑꓳꓸ ꓟ꓿ ꓬꓲ ꓐꓴ ꓕꓯ ꓠꓬ ꓗ-ꓕꓳ-ꓡꓲ ꓟꓽ ꓥ ꓥꓳ ꓡꓯ ꓥ꓿ ꓬꓰ-ꓢꓴ ꓦꓬꓼ ꓠꓬꓲ ꓗꓪ ꓗ-ꓕꓳ-ꓡꓲ ꓟꓽ ꓥ꓾ ꓝꓲ ꓓꓴ ꓐꓴ ꓦꓬꓼ ꓠꓬꓲ ꓗꓪ ꓗ-ꓕꓳ-ꓡꓲ ꓟꓽ ꓥ ꓡꓳ꓿ ꓘꓴ ꓜꓲ ꓞꓳ ꓙꓳ ꓪꓴꓸ ꓔ ꓟ 30 ꓘꓳꓼ ꓗꓪ ꓚꓳꓸ 1500 ꓘꓳꓼ ꓗꓪ ꓛꓲ ꓐꓯ ꓕꓯ ꓗ-ꓕꓳ-ꓡꓲ ꓡꓰ ꓗꓷ ꓡꓰ ꓫꓵꓽ꓿ ꓮ ꓕꓯ ꓗ-ꓕꓳ-ꓡꓲ ꓪꓴꓸ ꓓꓵ ꓣꓱꓽ ꓢꓴ ꓠꓬ ꓒꓳꓹ ꓒꓶꓽ ꓒꓳꓹ ꓐꓯˍ ꓟ ꓥ꓿ ꓒꓳꓹ ꓒꓶꓽ ꓕꓱ ꓟ ꓠꓽ ꓠꓲ ꓢꓲꓽ ꓫꓬ ꓕꓳ ꓶ ꓢꓷꓸ ꓟꓽ ꓢꓷꓸ ꓡꓰ ꓬꓲ ꓮ ꓡꓲ ꓐꓯ ꓠꓬ ꓡꓰ ꓪꓴ-ꓢ ꓐꓯ ꓘꓶꓽ ꓢꓪꓸ ꓔ ꓫꓵꓽ꓿ ꓒꓳꓹ ꓒꓶꓽ ꓐꓯ ꓟꓽ ꓙꓲ ꓠꓬ ꓪꓴ-ꓢ ꓐꓯ ꓘꓶꓽ ꓕꓲ ꓡꓬ ꓕꓱ ꓡꓱ ꓢꓪꓸ ꓔ ꓫꓵꓽ꓿ ꓢꓪꓸ ꓔ ꓟ ꓦꓬꓼ ꓠꓬꓲ ꓗꓪ ꓢꓲꓽ ꓫꓬ ꓕꓳ ꓶ ꓔꓯ ꓟꓽ ꓧꓳꓹ ꓥ꓿ ꓒꓳꓹ ꓒꓶꓽ ꓐꓯ ꓟꓽ ꓙꓲ ꓠꓬ ꓢꓲꓽ ꓫꓬ ꓕꓳ ꓶ ꓔꓯ ꓧꓳꓹ ꓟ ꓟꓽ ꓥ ꓫꓵꓽ꓿ ꓟꓽ ꓥ ꓟ ꓑꓶꓸ ꓓꓴ ꓟ-ꓔꓲ-ꓡꓴ-ꓔꓷ ꓶ ꓓꓳ ꓡ꓿ ꓜꓴꓻ-ꓪꓰ-ꓡꓲ ꓐꓯˍ ꓟ ꓶ ꓓꓳ ꓡ꓿ ꓮ ꓕꓯ ꓢꓲꓽ ꓫꓬ ꓕꓳ ꓶ ꓗꓪ ꓙꓳˍ ꓟ ꓝꓲ ꓓꓴ ꓐꓴ ꓦꓬꓼ ꓠꓬꓲ ꓗꓪ ꓟꓸ ꓔ ꓟ ꓡꓰ ꓐꓰ ꓬꓲꓼ ꓙꓰ ꓡꓰ ꓐꓯ ꓫꓵꓽ ꓥ꓿ ꓬꓲ ꓪꓴꓸ ꓕꓯ ꓟ ꓘꓴ ꓜꓲ ꓞꓳ ꓡꓰ ꓐꓰ ꓒꓬꓱꓼ ꓡ ꓝꓲ ꓡꓯ ꓕꓱ ꓡꓱ ꓐꓯ ꓢꓲ ꓠꓬꓲ ꓗ-ꓕꓳ-ꓡꓲ ꓗꓪ ꓐꓰ ꓓꓳ ꓡ ꓢꓲ ꓠꓬꓲ ꓘꓴ ꓜꓲ ꓞꓳ ꓒꓳ-ꓔꓯ-ꓢꓲ-ꓔꓯ ꓐꓯˍ ꓟ ꓥ ꓬꓳ ꓟꓶ ꓒꓳ-ꓔꓯ-ꓢꓲ-ꓔꓯ ꓐꓯ ꓔꓬ ꓟ ꓗ-ꓕꓳ-ꓡꓲ ꓗꓪ ꓐꓰ ꓓꓳ ꓡ ꓢꓴ ꓕꓱ ꓕꓲ ꓜꓴ ꓘꓴ ꓜꓲ ꓞꓳ ꓔꓶꓸ ꓕꓯ ꓟ-ꓔꓲ-ꓡꓴ-ꓔꓷ ꓡꓰ ꓢꓲ ꓒꓽ ꓘꓶꓽ ꓫꓵꓽ ꓔꓯ ꓐꓯ ꓫꓵꓽ ꓥ꓿ ꓢꓲ ꓒꓽ ꓘꓶꓽ ꓫꓵꓽ ꓔꓯ ꓟ-ꓔꓲ-ꓡꓴ-ꓔꓷ ꓡꓰ ꓐꓯˍ ꓟ ꓠꓬ ꓗ-ꓕꓳ-ꓡꓲ ꓮ ꓡꓲ ꓐꓯ ꓠꓬ ꓡꓰ ꓐꓯ ꓫꓵꓽ꓿ ꓢꓲ ꓒꓽ ꓘꓶꓽ ꓫꓵꓽ ꓔꓯ ꓟꓳꓸ ꓕꓲ ꓣꓳ ꓡꓰ ꓐꓯ ꓕꓯ ꓠꓬ ꓑ ꓑ ꓟ ꓠꓬ ꓧꓪꓽ ꓐꓯ ꓫꓵꓽ ꓥ꓿ ꓑ ꓑ ꓕꓱ ꓟ ꓠꓬ ꓢꓲ ꓒꓽ ꓧꓪꓽ꓿ ꓮ ꓕꓽ ꓡꓴ ꓗꓶꓸ ꓥ꓿ ꓡꓴ ꓗꓶꓸ ꓠꓬ ꓫꓵꓽ꓾ ꓢꓲ ꓒꓽ ꓬꓲ ꓫꓵꓽ ꓥ꓿ ꓚꓵ ꓚꓵ ꓒꓬꓱꓼ ꓡ ꓥ ꓐꓱ ꓫꓬꓼ ꓠꓯ ꓢꓲ ꓒꓽ ꓑ ꓑ ꓜꓽˍ ꓕꓯ ꓑ ꓑ ꓕꓱ ꓟ ꓬꓰ-ꓢꓴ ꓬꓲ ꓧꓪꓽ꓿ ꓡꓴ ꓗꓶꓸ ꓓꓳꓽˍ ꓟ ꓠꓬ ꓬꓰ-ꓢꓴ ꓬꓲ ꓫꓵꓽ꓿ ꓕꓱ ꓡꓱ ꓑꓶꓸ ꓡꓰ ꓥ ꓐꓱ ꓫꓵꓽ꓾ ꓚꓵ ꓚꓵ ꓑꓶꓸ ꓡꓰ ꓥ꓿ ꓗ-ꓕꓳ-ꓡꓲ ꓖꓳ ꓡꓱ ꓙꓲ꓾ ꓟ-ꓔꓲ-ꓡꓴ-ꓔ ꓖꓳ ꓡꓱ ꓔꓲ ꓙꓲ꓾ ꓟ-ꓔꓲ-ꓡꓴ-ꓔꓷ ꓟ ꓖꓶ꓿ ꓮ ꓖꓶ ꓜꓴꓻ-ꓪꓰ-ꓡꓲ ꓠꓲ ꓐꓯ ꓓꓴ ꓟ ꓠꓲ ꓟꓽ ꓥ ꓐꓱ ꓫꓵꓽ ꓥ꓿ ꓪꓴꓸ ꓡꓰ ꓠꓬ ꓟꓽ ꓥ꓾ ꓔꓯꓺ ꓔ ꓫꓵꓽ ꓥ꓿ ꓑ ꓑ ꓕꓱ ꓟ ꓠꓬ ꓜꓴꓻ-ꓪꓰ-ꓡꓲ ꓕꓲ ꓣꓳ ꓡꓰ ꓐꓯ ꓓꓴ ꓟ ꓠꓬ ꓥ꓿ ꓑ ꓑ ꓑ ꓑ ꓕꓱ ꓟ ꓠꓬ ꓖꓳ ꓓꓱꓽ ꓔꓯ ꓔꓯꓺ ꓔ ꓠꓬꓲ ꓥ ꓠꓬ ꓙꓲ-ꓢꓴ ꓖꓳ ꓓꓱꓽ ꓙꓲ-ꓢꓴ ꓬꓲ ꓧꓪꓽ ꓕꓱ ꓟ ꓔꓯ ꓔꓯꓺ ꓔ ꓥ ꓐꓱ ꓫꓵꓽ ꓥ꓿ ꓮ ꓕꓯ ꓬꓲ ꓡꓰ ꓐꓯ ꓡꓴ ꓗꓶꓸ꓾ ꓡꓴ ꓗꓶꓸ ꓕꓱ ꓟ ꓠꓬ ꓬꓲ ꓡꓰ ꓐꓯˍ ꓟ ꓠꓬ ꓬꓰ-ꓢꓴ ꓫꓵꓽ ꓔꓯ ꓔꓯꓺ ꓔ ꓠꓬꓲ ꓥ꓿ ꓕꓱ ꓐꓯ ꓫꓵꓽ ꓒꓶꓻ ꓟ ꓟꓽ ꓪꓽ ꓡꓯꓽ ꓘꓳ ꓡ꓿ ꓮ ꓕꓯ ꓬꓲ ꓠꓬꓲꓽ ꓪꓽ ꓖꓶ ꓟꓽ ꓪꓽ ꓡꓯꓽ ꓘꓳ ꓙꓰ꓿ ꓙꓲ ꓚꓱꓹ ꓟꓽ ꓪꓽ ꓡ ꓕꓯ ꓒꓶꓻ ꓚꓱꓹ ꓟꓽ ꓪꓽ ꓡ꓾ ꓒꓶꓻ ꓚꓱꓹ ꓟꓽ ꓪꓽ ꓡ ꓕꓯ ꓫꓱꓽ ꓚꓱꓹ ꓟꓽ ꓪꓽ ꓡ꓾ ꓫꓱꓽ ꓚꓱꓹ ꓟꓽ ꓪꓽ ꓡ ꓕꓯ ꓗꓪ ꓡꓯꓽ ꓘꓳ ꓡꓰ꓿ ꓮ ꓕꓯ ꓕꓲ ꓣꓳ ꓐꓯˍ ꓟ ꓕꓱ ꓟ ꓠꓲ ꓔꓯꓺ ꓔ ꓫꓵꓽ ꓥ꓿ ꓕꓲ ꓣꓳ ꓐꓯ ꓠꓯ ꓟꓽ ꓥ ꓚꓵ ꓚꓵ ꓥ ꓕꓱ ꓐꓯ ꓫꓵꓽ꓿ ꓠꓬꓲꓸ ꓠꓬꓲ ꓗꓪ ꓛꓲˍ ꓟꓲ ꓘꓴ ꓜꓲ ꓞꓳ ꓬꓲ ꓫꓵꓽ ꓬꓲ ꓙꓲꓽ ꓓꓳ ꓡ ꓟ ꓟꓬꓽ ꓠꓬꓲ ꓠꓬ ꓘꓴ ꓜꓲ ꓞꓳ ꓘꓴꓽ ꓗꓪ ꓘꓴ ꓜꓲ ꓞꓳ ꓗꓪ ꓡ ꓟ ꓕꓱ ꓡꓱ ꓫꓵꓽ ꓗꓪ ꓚꓬꓴ ꓓꓳ ꓡ ꓥ ꓥ꓿ ꓙꓲ ꓚꓱꓹ ꓟꓽ ꓪꓽ ꓡꓯꓽ ꓘꓳ꓾ ꓒꓶꓻ ꓚꓱꓹ ꓟꓽ ꓪꓽ ꓡꓯꓽ ꓘꓳ꓾ ꓫꓱꓽ ꓚꓱꓹ ꓟꓽ ꓪꓽ ꓡꓯꓽ ꓘꓳ ꓔꓲ ꓗꓹ ꓫꓵꓽ꓿ ꓮ ꓕꓯ ꓟ-ꓔꓲ-ꓡꓴ-ꓔꓷ ꓠꓽ ꓠꓲ ꓚꓵ ꓚꓵ ꓥ ꓕꓱ ꓡꓱ ꓐꓯ ꓫꓵꓽ꓿ ꓬꓰ-ꓢꓴ ꓬꓲ ꓫꓵꓽ꓾ ꓬꓰ-ꓢꓴ ꓬꓲ ꓧꓪꓽ꓿ ꓮ ꓡꓲ ꓟꓲ ꓜꓴꓻ-ꓪꓰ-ꓡꓲ ꓐꓯ ꓓꓴ ꓠꓲ ꓟꓽ ꓥ ꓔꓯꓺ ꓔ ꓫꓵꓽ ꓥ꓿ ꓬꓰ-ꓢꓴ ꓠꓲ ꓐꓯ ꓔ ꓟ ꓗꓷ ꓔꓯꓺ ꓔ ꓪ ꓡꓰ ꓟꓽ ꓐꓯ ꓔ꓿ ꓡꓴ ꓗꓶꓸ ꓕꓱ ꓟ ꓠꓬ ꓠꓴ ꓪꓽ ꓐꓱ ꓶ ꓧꓳꓸ ꓗꓷ ꓟ ꓫꓵꓽ ꓥ ꓡꓳ ꓕꓱ ꓡꓱ ꓐꓯˍ ꓥ꓿ ꓮ ꓑ ꓑ ꓕꓱ ꓟ ꓠꓬ ꓠꓴ ꓪꓽ ꓐꓱ ꓶ ꓖꓶ ꓗꓷ ꓟ ꓥꓪ ꓗꓳ ꓓꓱꓽ ꓥ ꓡꓳ ꓐꓯ ꓔꓯ ꓔꓯꓹ ꓫꓵꓽ ꓔꓯꓹ ꓔ ꓪ ꓡꓰ ꓔꓯ ꓐꓯ ꓔ ꓫꓵꓽ꓿ ꓮ ꓕꓯ ꓟꓸ ꓟꓲ ꓒꓶꓻ ꓟ ꓔꓯꓹ ꓔ ꓟ ꓔꓯ ꓠꓬ ꓔꓯꓹ ꓔ ꓪ ꓡꓰ ꓒꓶꓻ ꓠ ꓔ ꓥ ꓐꓯ ꓫꓵꓽ ꓥ꓿ ꓟꓽ ꓥ ꓕꓯ ꓙꓲˍ ꓟꓲ ꓙꓲ ꓥꓳꓽ ꓡꓰ ꓫꓱꓽˍ ꓟꓲ ꓫꓱꓽ ꓥꓳꓽ ꓡꓰ ꓕꓱ ꓡꓱ ꓗꓷ ꓡꓰ ꓗꓪ ꓥ ꓥ꓿ ꓔꓯꓹ ꓔ ꓟ ꓬꓲ ꓪꓴꓸ ꓕꓲ ꓫꓵꓽ ꓐꓯ ꓡꓰ ꓥ꓿ ꓔꓯꓹ ꓔ ꓟ ꓬꓲ ꓪꓴꓸ ꓕꓯ ꓟꓯ-ꓔ-ꓩꓳ ꓕꓱ ꓡꓱ ꓐꓯˍ ꓥ꓿ ꓔꓯꓹ ꓟ ꓔꓯ ꓐꓯ ꓫꓵꓽ ꓥ꓿ ꓔꓯꓹ ꓔ ꓟ ꓬꓲ ꓪꓴꓸ ꓕꓲ ꓫꓵꓽ ꓟꓯ-ꓔ-ꓩꓳ ꓕꓱ ꓡꓱ ꓐꓯˍ ꓥ꓿ ꓟꓯ-ꓔ-ꓩꓳ ꓐꓯ ꓓꓴ ꓟ ꓠꓲ ꓟꓽ ꓫꓱꓸ ꓡꓯꓽ ꓘꓳ ꓫꓵꓽ ꓠꓬꓲꓽ ꓫꓵꓽ ꓔꓯ ꓔꓯꓹ ꓥ꓿ ꓮꓸ ꓖꓸ ꓐꓰ ꓮꓸ ꓖꓸ꓾ ꓮꓸ ꓖꓸ ꓐꓰ ꓮꓸ ꓖꓸ ꓗꓳꓸ ꓥ꓿ ꓔꓯ ꓥꓳꓽ ꓐꓯ ꓠꓬ ꓮꓸ ꓖꓸ ꓐꓰ ꓮꓸ ꓖꓸ ꓗꓳꓸ ꓦꓲ ꓘꓴꓽ ꓮꓸ ꓖꓸ ꓐꓰ ꓟꓵꓽ ꓔꓬ ꓟ ꓮꓸ ꓖꓸ ꓔꓯ ꓧꓪ ꓕꓯ ꓟꓯ-ꓔ-ꓩꓳ ꓥ꓿ ꓟꓯ-ꓔ-ꓩꓳ ꓟꓽ ꓥ ꓐꓯ ꓫꓵꓽ ꓥ꓿ ꓮꓸ ꓖꓸ ꓠꓬꓲ ꓮꓸ ꓖꓸ ꓟꓵꓽ ꓔꓬ ꓡꓰ ꓦꓲ ꓔꓬ ꓡꓰ ꓮꓸ ꓖꓸ꓿ ꓪꓴꓸ ꓡꓰ ꓟꓲ ꓔꓯ ꓥꓳꓽ ꓐꓯ ꓠꓬ ꓡ ꓞꓳ ꓐꓰ ꓢꓲ ꓜꓲ ꓔꓯ ꓔꓯ ꓠꓬꓲ ꓟꓯ-ꓔ-ꓩꓳ꓿ ꓟꓽ ꓫꓱꓸ ꓟ ꓠꓬꓲꓽ ꓫꓵꓽ ꓡ ꓞꓳ ꓐꓰ ꓢꓲ ꓜꓲ ꓔꓯ ꓔꓯ ꓧꓪ ꓥꓳ ꓐꓯ ꓠꓬ ꓟꓯ-ꓔ-ꓩꓳ ꓕꓱ ꓡꓱ ꓐꓯ ꓫꓵꓽ ꓥ꓿ ꓮꓸ ꓖꓸ ꓠꓬꓲ ꓮꓸ ꓖꓸ ꓔꓯ ꓔꓯ ꓡ ꓞꓳ ꓠꓬꓲ ꓡ ꓞꓳ ꓔꓯ ꓔꓯ ꓐꓯ ꓠꓬ ꓟꓯ-ꓔ-ꓩꓳ ꓟꓽ ꓥ꓿ ꓔꓯ ꓥꓳꓽ ꓐꓯ ꓠꓬ ꓟꓸ ꓟꓲ ꓗꓪ ꓥꓪ ꓠꓬ ꓪꓳ ꓐꓵꓽ ꓥ ꓡꓳ ꓐꓯ ꓫꓵꓽ ꓙꓳ ꓟꓽ ꓙꓳ꓿ ꓓ-ꓪꓵ ꓡꓰ ꓕꓱ ꓡꓱ ꓟꓽ ꓐꓯ꓿ ꓥꓪ ꓠꓬ ꓪꓳ ꓐꓵꓽ ꓡꓰ ꓐꓰ ꓥꓳ ꓐꓯ ꓕꓯ ꓥꓪ ꓐꓰ ꓪꓳ ꓐꓵꓽ ꓔꓯ ꓔꓯ ꓫꓵꓽ ꓟꓯ-ꓔ-ꓩꓳ ꓐꓯ ꓕꓯ ꓕꓱ ꓫꓵꓽ ꓔꓯ ꓐꓯˍ ꓥ꓿ ꓥ ꓠꓬ ꓬꓲ ꓧꓪꓽ ꓧꓪꓽ ꓠꓬ ꓧꓪꓸ ꓒꓬꓱ ꓥ ꓡꓳ ꓐꓯ ꓫꓵꓽ ꓟꓽ ꓙꓳ꓿ ꓧꓪꓸ ꓒꓬꓱ ꓕꓱ ꓟ ꓫꓵꓽ ꓔꓯ ꓔꓯꓹ ꓔ꓿ ꓬꓲ ꓧꓪꓽ ꓧꓪꓽ ꓔꓯ ꓔꓯꓹ ꓔ ꓫꓵꓽ꓿ ꓧꓪꓸ ꓒꓬꓱ ꓐꓯ ꓕꓯ ꓢꓷꓸˍ ꓟ ꓥ꓿ ꓟꓯꓼ ꓒꓱ꓾ ꓟꓯꓼ ꓔꓬ ꓖꓴ꓿ ꓖꓳ ꓟ ꓔꓯ ꓧꓪꓸ ꓒꓱ꓿ ꓮ ꓕꓯ ꓬꓲ ꓧꓪꓽ ꓧꓪꓽ ꓠꓯ ꓥꓪ ꓧꓪꓸ ꓒꓱ ꓥ ꓕꓱ ꓐꓯ ꓕꓯ ꓬꓲ ꓧꓪꓽ ꓧꓪꓽ ꓔꓯ ꓠꓬ ꓧꓪꓸ ꓒꓱ ꓔꓯ ꓔꓯꓹ ꓔ ꓫꓵꓽ꓿ ꓕꓱ ꓟ ꓡꓰ ꓐꓰ ꓗꓹ ꓟ ꓔꓯ ꓐꓯ ꓫꓵꓽ ꓥ ꓥ꓿ ꓟꓸ ꓟꓲ ꓝꓲꓸ ꓗꓪ ꓡꓳꓸ ꓠꓬꓲ ꓥ꓾ ꓬꓳ-ꓐꓲ ꓕꓳ 13 ꓕꓱ 25 ꓝꓲꓸ ꓗꓪ ꓕꓱ ꓡꓱ ꓐꓯˍ ꓥ꓿ ꓥꓪ ꓠꓬ ꓙꓱꓼ ꓔꓯꓹ ꓙꓰˍ ꓟ ꓢꓲꓹ ꓒꓬꓽ ꓡꓰ ꓐꓰ ꓗꓹ ꓠꓬꓲ ꓚꓳꓹ ꓖꓶ ꓟꓽ ꓒꓵꓽ꓿ ꓙꓴꓻ ꓡꓰ ꓟ ꓛꓱ ꓑꓱꓸˍ ꓡꓰ ꓐꓰ ꓗꓹ ꓠꓬꓲ ꓖꓼ ꓟꓽ ꓒꓵꓽ꓿ ꓥꓪ ꓐꓯˍ ꓟ ꓠꓬ ꓬꓳ-ꓐꓲ ꓔꓯ ꓐꓯ ꓛꓳ ꓥ꓿ ꓪꓽ ꓫꓸ ꓕꓱ ꓔꓬ ꓢꓴ ꓖꓳ ꓕꓲ ꓣꓳ꓿ ꓖꓳ ꓕꓲ ꓣꓳ ꓐꓯˍ ꓠꓬ ꓥꓪ ꓠꓬ ꓙꓴꓻ ꓡꓰ ꓟ ꓢꓲꓹ ꓒꓬꓽ ꓡꓰ ꓐꓰ ꓗꓹ ꓙꓳ꓿ ꓙꓴꓻ ꓡꓰ ꓟ ꓛꓱ ꓑꓱꓸˍ ꓡꓰ ꓐꓰ ꓗꓹ ꓙꓳ꓿ ꓖꓳ ꓡꓱ ꓠꓬ ꓥꓪ ꓡ ꓞꓳ ꓥ ꓕꓱ ꓟ ꓠꓬ ꓮꓸ ꓫꓵ ꓔꓯ ꓔꓯꓹ ꓔ꓿ ꓙꓴꓻ ꓡꓰ ꓟ ꓢꓲꓹ ꓒꓬꓽ ꓕꓱ ꓟ ꓔꓯ ꓔꓯꓹ ꓔ ꓥ꓿ ꓮ ꓕꓯ ꓙꓴꓻ ꓡꓰ ꓟ ꓢꓲꓹ ꓒꓬꓽ ꓠꓬ ꓡꓰ ꓗꓹ ꓟꓲꓽ ꓦꓲ ꓙꓶꓼ ꓡ ꓕꓯ ꓔ ꓗꓪ ꓙꓶꓼ ꓔꓯꓹ ꓙ ꓟ ꓥ꓿ ꓥꓪ ꓟꓲ ꓪꓴꓸ ꓡꓰ ꓗꓹ ꓥ ꓐꓱ ꓫꓵꓽ꓿ ꓟꓯ-ꓔ-ꓩꓳ ꓕꓱ ꓡꓱ ꓐꓯˍ ꓥ꓿ ꓕꓱ ꓟ ꓔꓯ ꓬꓲ-ꓢ-ꓬ 7 ꓕꓱ 4 ꓝꓲ ꓗꓪ ꓟꓴꓽ ꓘꓴꓽ ꓓꓳ ꓔꓬ ꓟ ꓢꓲ ꓡꓯꓼ ꓟꓶˍ ꓡꓰ ꓐꓰ ꓦꓶꓻ ꓔꓬ ꓟ ꓕꓱ ꓡꓱ ꓐꓯˍ ꓥ꓿ ꓮꓽ ꓟ ꓔꓯ ꓢꓲ ꓡꓯꓼ ꓟꓶˍ ꓡꓰ ꓐꓰ ꓗꓹ ꓐꓯˍ꓾ ꓢꓲ ꓡꓯꓼ ꓟꓶˍ ꓡꓰ ꓐꓰ ꓦꓶꓻ ꓔꓬ ꓟ ꓫꓲ-ꓡꓲ-ꓬ ꓕꓱ ꓡꓱ ꓐꓯˍ꓿ ꓫꓲ-ꓡꓲ-ꓬ꓾ ꓫꓲ-ꓡꓲ-ꓬ ꓐꓯˍ ꓕꓯ ꓫꓲ-ꓡꓲ-ꓬ ꓪ ꓔꓲ ꓔꓯ ꓐꓯ ꓔꓬ ꓥ꓿ ꓫꓲ-ꓡꓲ-ꓬ ꓪ ꓔꓲ ꓠꓬ ꓮꓽ ꓘꓶꓸ ꓦꓶꓻ ꓢꓲ ꓬꓲ-ꓢꓷ-ꓡꓰ ꓬꓴ-ꓔ ꓡ ꓞꓳ ꓔꓯ ꓓꓶꓽ ꓠꓹ ꓟ ꓬꓰ ꓔꓬ ꓫꓵꓽ꓿ ꓬꓲ ꓓꓶꓽ ꓠꓹ ꓟ ꓕꓱ ꓡꓱ ꓬꓰ ꓔꓬ ꓟ ꓮꓸ ꓫꓵ ꓔꓯ ꓫꓱꓸ ꓐꓯˍ꓾ ꓟꓴꓽ ꓘꓴꓽ ꓓꓳ ꓔꓬ ꓟ ꓢꓲ ꓡꓯꓼ ꓟꓶˍ ꓡꓰ ꓐꓰ ꓗꓹ ꓙꓳ꓿ ꓪ ꓔꓲ ꓕꓱ ꓕꓲ ꓣꓳ ꓦꓶꓻ ꓟ ꓠꓬ ꓟꓴꓽ ꓘꓴꓽ ꓓꓳ ꓔꓬ ꓟ ꓢꓲ ꓡꓯꓼ ꓟꓶˍ ꓡꓰ ꓥꓳ꓿ ꓙꓳ ꓛꓬ ꓟꓽ ꓛꓬ꓾ ꓙꓳ ꓟꓽ ꓛꓲ꓾ ꓙꓳ ꓟꓽ ꓛꓲ꓿ ꓟꓴꓽ ꓘꓴꓽ ꓟ ꓠꓬ ꓮ ꓑꓸ ꓕꓲ ꓠꓽ ꓠꓬ ꓮ ꓗꓪ ꓙꓱꓼ ꓟ ꓙꓱꓼ ꓔꓯꓹ ꓖꓴ꓿ ꓟꓴꓽ ꓘꓴꓽ ꓠꓬ ꓮ ꓑꓸ ꓗꓪ ꓙꓱꓼ ꓟ ꓙꓱꓼ ꓔꓯꓹ ꓖꓴ꓿ ꓬꓲ ꓔꓯ ꓙꓳ ꓟꓽ ꓛꓲ ꓕꓱ ꓡꓱ ꓐꓯˍ ꓫꓵꓽ꓿ ꓮ ꓡꓲ ꓐꓯ ꓠꓬ ꓦꓬꓼ ꓠꓬꓲ ꓕꓱ ꓟ ꓗꓪ ꓫꓲ-ꓡꓲ-ꓬ ꓪ ꓔꓲ ꓐꓰ ꓬꓲ-ꓢꓷ-ꓡꓰ ꓪ ꓔꓲ ꓠꓬ ꓬꓴ-ꓔ ꓪ ꓔꓲ ꓔꓯ ꓓꓶꓽ ꓠꓹ ꓟ ꓬꓰ ꓔꓬ ꓫꓵꓽ꓿ ꓓꓶꓽ ꓠꓹ ꓟ ꓬꓰ ꓔꓬ ꓬꓴ-ꓔ ꓪ ꓔꓲ ꓠꓲ ꓮꓽ ꓘꓶꓸ ꓙꓳ ꓡꓰ꓾ ꓮꓽ ꓘꓶꓸ ꓙꓳ ꓡꓰˍ ꓟꓲ ꓬꓲ-ꓢ-ꓬ ꓡ ꓢꓲ ꓠꓬꓲ ꓫꓲ-ꓡꓲ-ꓬ ꓪ ꓔꓲ ꓬꓲ-ꓢꓷ-ꓡꓰ ꓪ ꓔꓲ ꓦꓶꓻ ꓔꓬ ꓟ ꓕꓱ ꓟ ꓠꓬ ꓟꓴꓽ ꓘꓴꓽ ꓓꓳ ꓔꓬ ꓟ ꓡꓰ ꓐꓰ ꓗꓹ ꓥ ꓣꓳ꓿ ꓮꓸ ꓔꓳꓸ ꓟꓽ ꓐꓬ ꓠꓬ ꓟꓴꓽ ꓘꓴꓽ ꓡꓰ ꓓꓳ ꓔꓬ ꓫꓵꓽ꓿ ꓖꓳ ꓡꓱ ꓠꓴ ꓙꓳ ꓟꓽ ꓛꓲ ꓕꓱ ꓡꓱ ꓐꓯ ꓫꓵꓽ ꓥ꓿ ꓖꓳ ꓡꓱ ꓠꓬ ꓟꓴꓽ ꓘꓴꓽ ꓔꓯ ꓟ ꓠꓬ ꓫꓲ-ꓡꓲ-ꓬ ꓪ ꓔꓲ ꓦꓶꓻ ꓟ ꓕꓱ ꓟ ꓔꓯ ꓔꓯꓺ ꓔ ꓥ ꓥ꓿ ꓟ-ꓕꓲ 26 26 ꓗꓪ ꓡꓳꓸ ꓠꓬꓲ ꓥ꓿ ꓢꓲ ꓒꓽ ꓑ ꓑ ꓐꓰ ꓗꓴꓸ ꓙꓲꓽ ꓙꓳˍ ꓟ ꓬꓲ ꓪꓽ ꓙꓽ ꓙꓽ ꓔꓬ ꓕꓯ ꓬꓰ-ꓢꓴ ꓠꓬ ꓑ ꓑ ꓣꓳ ꓢꓲ ꓶꓼ ꓥꓳꓽ ꓙꓱꓽ ꓗꓷ ꓠꓬ ꓦꓶꓻ ꓢꓲ ꓬꓲ ꓛꓳꓽ ꓒꓯꓼ ꓐꓴ ꓔꓯ ꓖꓶ ꓢꓲ ꓠꓬꓲ ꓠꓴ ꓪꓽ ꓣꓴ ꓢꓲ ꓜꓽ꓿ ꓕꓱ ꓟ ꓠꓽ ꓥꓪ ꓖꓳ ꓓꓱ ꓥ ꓡꓳ ꓐꓯˍ ꓡꓳ꓿ ꓠꓴ ꓪꓽ ꓣꓴ ꓢꓲ ꓜꓽ꓿ ꓕꓱ ꓟ ꓠꓽ ꓥꓪ ꓖꓳ ꓓꓱ ꓥ ꓡꓳ꓿ ꓕꓱ ꓟ ꓕꓱ ꓡꓱ ꓐꓯ ꓔ ꓟ ꓑꓶꓸ ꓓꓴ ꓕꓲ ꓐꓱ ꓠꓬ ꓚꓵ ꓚꓵ ꓬꓰ-ꓢꓴ ꓬꓲ ꓧꓪꓽ ꓥ ꓕꓱ ꓡꓱ ꓐꓯ ꓫꓵꓽ꓿ ꓖꓳ ꓡꓱ ꓟꓲ ꓕꓱ ꓟ ꓠꓽ ꓥꓪ ꓖꓳ ꓓꓱ ꓥ ꓡꓳ ꓐꓯ ꓔꓯ ꓔꓯ ꓠꓬꓲ ꓫꓵꓽ ꓟꓽ ꓥ꓿ ꓔꓯ ꓠꓬꓲ ꓫꓵꓽ ꓑ ꓑ ꓕꓱ ꓟ ꓬꓰ-ꓢꓴ ꓖꓳ ꓓꓱ ꓔꓯ ꓔꓯ ꓠꓬꓲ ꓫꓵꓽ꓿ ꓪꓴꓸ ꓡꓰ ꓠꓬꓲ ꓕꓱ ꓡꓱ ꓔꓯꓹ ꓟ ꓬꓰ-ꓢꓴ ꓐꓰ ꓬꓰ-ꓢꓴ ꓖꓳ ꓓꓱ ꓐꓰ ꓑ ꓑ ꓔꓯ ꓔꓯꓹ ꓟ ꓕꓱ ꓟ ꓔꓯ ꓠꓬ ꓟꓯ-ꓔ-ꓩꓳ ꓕꓱ ꓡꓱ ꓐꓯˍ ꓥ ꓐꓯ ꓫꓵꓽ ꓥ꓿ ꓟꓽ ꓫꓵˍ ꓟ ꓠꓬꓲꓽ ꓫꓵꓽ ꓔꓯ ꓔꓯ ꓡꓯꓽ ꓘꓳˍ ꓫꓵꓽ꓿ ꓠꓬꓲꓽ ꓫꓵꓽ ꓕꓲ ꓫꓵꓽ ꓟ ꓢꓲ-ꓟꓲ-ꓡꓲ ꓕꓱ ꓡꓱ ꓐꓯˍ ꓥ꓿ ꓟꓯ-ꓔ-ꓩꓳ ꓔꓯ ꓮꓽ ꓡ ꓫꓱꓸ ꓥ ꓥ꓿ ꓔꓯ ꓡꓯꓽ ꓘꓳˍ ꓟ ꓕꓱ ꓠꓬꓲꓽ ꓫꓵꓽ ꓟꓯ-ꓔ-ꓩꓳ ꓕꓱ ꓟ ꓔꓯ ꓮꓽ ꓡ ꓫꓱꓸ꓿ ꓟꓽ ꓫꓱꓸ ꓟ ꓠꓬꓲꓽ ꓫꓵꓽ ꓔꓯ ꓔꓯ ꓡꓯꓽ ꓘꓳˍ ꓟ ꓔꓯ ꓮꓽ ꓡ ꓫꓱꓸ ꓥ ꓥ꓿ ꓖꓳ ꓡꓱ ꓟꓲ ꓟꓽ ꓫꓱꓸ ꓓꓴ ꓕꓲ ꓫꓵꓽ ꓙꓳˍ ꓟ ꓠꓬ ꓡꓲꓽ ꓐꓲ ꓕꓱ ꓡꓱ ꓐꓯˍ ꓫꓵꓽ꓿ ꓡꓲꓽ ꓐꓲ ꓔꓯ ꓡꓯꓽ ꓧꓪ ꓟ ꓟꓽ ꓫꓵꓸ ꓟ ꓠꓬꓲꓽ ꓫꓵꓽ ꓔꓯ ꓡꓯꓽ ꓧꓪ ꓔꓯ ꓡꓲꓽ ꓐꓲ꓿ ꓮꓽ ꓢꓳ ꓔꓯ ꓟꓴꓽ ꓘꓴꓽ ꓢꓲˍ ꓟ ꓫꓵꓸ ꓡꓯꓼ ꓟꓶˍ ꓡꓲꓽ ꓐꓲ ꓐꓯ ꓠꓴ ꓟ ꓡꓰ ꓥ꓿ ꓡꓲꓽ ꓐꓲ ꓐꓯˍ ꓟ ꓙꓳˍ ꓕꓯ ꓠꓬ ꓢꓲ-ꓟꓲ-ꓡꓲ ꓐꓯˍ ꓫꓵꓽ꓿ ꓡꓲꓽ ꓐꓲ ꓣꓱꓽ ꓢꓲ ꓔꓯ ꓡꓯꓽ ꓧꓪ ꓐꓷˍ ꓠꓬ ꓢꓲ-ꓟꓲ-ꓡꓲ꓿ ꓡꓲꓽ ꓐꓲ ꓟꓽ ꓣꓱꓽ ꓣꓱꓽ ꓠꓬꓲꓽ ꓫꓵꓽ ꓔꓯ ꓧꓪ ꓐꓷˍ ꓠꓬ ꓟꓯ-ꓔ-ꓩꓳ꓿ ꓔꓯ ꓥꓳꓽ ꓐꓯˍ ꓕꓯ ꓬꓳ-ꓐꓲ ꓕꓳ 41 ꓕꓱ 24 ꓝꓲ ꓗꓪ ꓥ꓿ ꓬꓲ ꓠꓲꓹ ꓟ ꓠꓬ ꓡꓳ ꓙꓱꓽ ꓡꓳ ꓓꓰꓽˍ ꓡꓰ ꓐꓰ ꓩꓴˍ ꓡꓳ꓿ ꓬꓲ ꓠꓲꓹ ꓟ ꓠꓬ ꓥ꓿ ꓮꓸ ꓫꓵ ꓡꓯ ꓔꓯꓹ ꓔ꓾ ꓠꓲꓹ ꓟ ꓔꓯ ꓟ ꓮꓸ ꓫꓵ ꓔꓯ ꓔꓯꓹ ꓔ꓾ ꓡꓳ ꓙꓱꓽ ꓡꓳ ꓓꓰ ꓕꓱ ꓟ ꓔꓯ ꓔꓯꓹ ꓔ꓿ ꓮꓸ ꓫꓵ ꓣꓱꓽ ꓢꓲ ꓔꓯꓹ ꓔ ꓐꓯ ꓔꓯ ꓡꓲꓽ ꓐꓲ꓿ ꓮ ꓕꓽ ꓮꓸ ꓫꓵ ꓔꓯ ꓔꓯꓹ ꓠꓲꓹ ꓫꓵ ꓫꓵ ꓥ꓿ ꓩꓴˍ ꓟ ꓔꓯ ꓟꓳꓸ ꓔꓯꓹ ꓠꓲꓹ ꓫꓵ ꓫꓵ꓿ ꓡꓳ ꓓꓰ ꓔꓯ ꓔꓯꓹ ꓟ ꓠꓬ ꓠꓲꓹ ꓟ ꓩꓴˍ ꓥ ꓐꓯ ꓫꓵ꓿ ꓬꓲ ꓠꓲꓹ ꓟ ꓠꓬ ꓡꓳ ꓙꓱꓽ ꓡꓳ ꓓꓰˍ ꓡꓰ ꓐꓰ ꓩꓴˍ ꓡꓳ ꓐꓯ ꓕꓯ ꓠꓲꓹ ꓟ ꓘꓶꓸ ꓩꓴ ꓫꓵ ꓡ ꓞꓳ ꓕꓲ ꓣꓳ ꓥ ꓐꓯ ꓫꓵ ꓥ꓿ ꓬꓲ ꓠꓲꓹ ꓟ ꓕꓱ ꓟ ꓔꓯ ꓠꓬ ꓡꓳ ꓙꓱꓽ ꓡꓳ ꓓꓰ ꓐꓯ ꓕꓯ ꓢꓲ ꓥ ꓠꓱ ꓕꓯ ꓬꓯꓼ ꓧꓳꓽ ꓛꓲ ꓓꓴ ꓕꓲ ꓫꓵꓽ ꓟꓽ ꓙꓳˍ ꓟ ꓦꓬꓼ ꓠꓬꓲ ꓗꓪ ꓥ꓿ ꓞꓳ ꓟꓳꓽ ꓐꓴ ꓠꓬ ꓡꓳ ꓓꓰ ꓮꓽ ꓘꓶꓸ ꓩꓴ ꓫꓵꓽ ꓣꓱꓽ ꓮ ꓕꓯ ꓢ ꓡꓽ ꓟꓵ ꓣꓱꓽ ꓥ꓿ ꓥ ꓠꓬ ꓚꓬ ꓚꓱꓹ ꓫꓱꓽ ꓦꓴ ꓫꓵꓽ ꓑꓱꓸ ꓥ꓿ ꓔꓯ ꓫꓵꓽ ꓣꓱꓽ ꓔꓯ ꓗꓪ ꓠꓳꓸ ꓪ ꓢꓲ ꓠꓲ ꓝꓮꓲ ꓡꓳ ꓓꓰ ꓝꓮꓲ ꓕꓲ ꓟ ꓕꓲ ꓙꓱꓼ ꓠꓬꓹ ꓥ꓿ ꓕꓲ ꓙꓱꓼ ꓕꓯ ꓔꓳꓸ ꓓꓳꓼ ꓡ ꓫꓵꓽ꓿ ꓮ ꓕꓯ ꓡꓳ ꓓꓰ ꓖꓳ ꓟ ꓠꓬ ꓘꓶꓸ ꓩꓴ ꓫꓵꓽ꓿ ꓮ ꓠꓬ ꓠꓲꓹ ꓟ ꓩꓴ ꓟ ꓠꓬ ꓡꓳ ꓓꓰ ꓡꓰ ꓐꓰ ꓩꓴ ꓥ꓿ ꓠꓲꓹ ꓟ ꓐꓰ ꓡꓳ ꓓꓰ ꓔꓯ ꓔꓯ ꓫꓵꓽ꓿ ꓮ ꓕꓯ ꓢꓲ-ꓟꓲ-ꓡꓲ ꓥꓳ ꓐꓯˍ ꓟ ꓔꓯ ꓓꓴ ꓢꓲ-ꓟꓲ-ꓡꓲ ꓥꓳ ꓐꓯˍ ꓠꓬ ꓕꓲ ꓕꓲ ꓘꓶꓽ ꓟ ꓙꓳ ꓠ ꓔ ꓫꓵꓽ꓿ ꓡꓲꓽ ꓐꓲ ꓐꓯ ꓕꓲ ꓘꓶꓽ ꓟ ꓮ ꓔꓯ ꓠꓽ ꓢꓲ ꓡꓯ꓿